ꓟꓲ ꓟꓲ ꓠꓽ ꓠꓲ ꓔꓯ ꓗꓪ ꓟꓸ ꓒ ꓜꓽ ꓗꓳ ꓤ ꓖꓰ ꓤ ꓠꓲ ꓲ-ꓕ-ꓐꓬꓴ ꓕꓱ ꓡꓱ ꓠ ꓠꓬꓲ ꓠꓹ ꓟ ꓳ ꓡꓱ ꓖꓬ ꓫꓵꓽ ꓥ ꓪ꓿ ꓕꓱ ꓟ ꓠꓲ ꓦꓲ ꓮ ꓟꓶ ꓫꓸ ꓠꓹ ꓟ ꓐꓰ ꓟ ꓟꓳ ꓟꓲ ꓛꓰ ꓓꓴ ꓟ ꓕꓲ ꓑ ꓠꓽ ꓠꓲ ꓟꓸ ꓒ ꓜꓽ ꓗꓴ ꓦꓲ ꓗꓪ ꓛꓲ ꓡ ꓪ꓿ ꓔꓯ ꓗꓪ ꓬꓲ ꓦꓲ ꓛꓲ ꓡ ꓪ꓿ ꓔꓯ ꓗꓪ ꓦꓲ ꓟ ꓔꓯ ꓥ ꓔꓯ ꓬꓲ ꓠꓹ ꓠꓬꓲ ꓓꓳ ꓠꓬꓲ ꓡꓯ ꓟꓳ꓿ ꓦꓲ ꓟ ꓠꓽ ꓠꓬꓲ ꓝꓸ ꓦꓲ ꓟ ꓙꓲ ꓪꓽ ꓠꓬꓲ ꓕꓲ ꓦꓲ ꓥꓳ ꓥ ꓠꓬꓲ ꓟ ꓥꓳ ꓔꓯ ꓪ꓿ ꓘꓶ ꓡꓳ ꓐꓬꓱ ꓕꓲ ꓟ ꓥ ꓪ꓿ ꓧꓪ ꓧꓪ ꓟ ꓒꓳ꓿ ꓧꓪ ꓧꓪ ꓟ ꓒꓳ꓿ ꓡꓯ ꓡꓯ ꓗꓪ ꓡꓯ꓿ ꓐꓬꓱ ꓕꓲ ꓟ꓿ ꓡꓲ ꓬꓲ ꓤ ꓬꓲ ꓤ ꓔꓯ ꓘꓳ ꓬꓰ ꓕꓯ꓿ ꓬꓲ ꓟꓬ ꓡꓲ ꓟꓬ ꓥ꓿ ꓬꓲ ꓠꓬ ꓡꓲ ꓪꓴꓽ ꓥ ꓡꓰ ꓗꓷ ꓠꓲ ꓔꓯ ꓩꓯ ꓟꓲ ꓡꓲ ꓠꓲ ꓪ ꓔ ꓡꓲ ꓪꓴꓽ ꓠꓴ ꓟꓲ ꓩꓴ ꓪ ꓔꓯ꓿ ꓡꓲ ꓪꓴꓽ ꓠꓴ꓿ ꓮꓽ ꓘꓰ ꓗꓹ ꓛꓲ ꓪ꓿ ꓡꓲ ꓪꓴꓽ ꓠꓴ ꓟꓲ ꓦ ꓥ꓿ ꓡꓯ ꓡꓯ ꓗꓷ ꓓꓵ ꓡꓯ꓿ ꓧꓪ ꓧꓪ ꓟ ꓒꓳ ꓟꓲ ꓟꓲ ꓓꓵ ꓡꓲ ꓢꓴ ꓕꓯ ꓔꓯ ꓕꓱ ꓡꓰ ꓠ ꓠꓬꓲ ꓒꓳꓹ ꓖꓶ ꓠꓹ ꓟ ꓐꓱ ꓶ ꓡꓰ ꓬꓲ ꓙꓲ ꓖꓶ ꓠꓹ ꓟ ꓑꓶꓸ ꓓꓴ ꓠꓲ ꓟꓸ ꓒ ꓔꓯ ꓮꓽ ꓘꓶꓸ ꓫꓸ ꓟꓳ ꓐꓰ ꓓꓽ ꓪꓴꓸ ꓕꓱ ꓡꓰ ꓐꓰ ꓠꓲ ꓫꓸ ꓡꓳ ꓟꓸ ꓒꓳ꓿ ꓡꓲ ꓢꓴ ꓕꓯ ꓐꓰ ꓕꓱ ꓡꓰ ꓙꓻ ꓡꓯꓽ ꓘꓳ ꓪ ꓟꓽ ꓑꓶꓸ ꓓꓴ ꓠꓲ ꓡꓲ ꓢꓴ ꓕꓯ ꓠꓯꓸ ꓥ ꓟꓲ ꓕꓲ ꓮꓽ ꓘꓶꓸ ꓫꓸ ꓟꓳ꓿ ꓥ ꓪ ꓓꓽ ꓪꓴꓸ ꓠꓹ ꓕꓲ ꓟ ꓠꓲ ꓕꓱ ꓡꓰ ꓥꓳ꓿ ꓬꓳ ꓟꓸ ꓒ ꓟꓲ ꓐꓰ ꓔꓯ ꓠꓬ ꓟꓸ ꓒ ꓦꓵ ꓪꓴꓽ ꓡ ꓟ ꓞꓳ ꓘꓹ ꓔꓯ ꓠꓬ ꓬꓳ ꓟꓴ ꓟꓳ ꓔꓯ ꓠꓬ ꓟꓸ ꓒ ꓔꓲ ꓦꓲ ꓢꓴ ꓔꓯ ꓠꓬ ꓟꓴ ꓟꓸ ꓒ ꓮ ꓗꓪ ꓔꓬ ꓟ ꓔꓯ ꓠꓬ ꓔꓬ ꓟ ꓟꓴ ꓗꓪ ꓟꓶ ꓮꓸ ꓫꓵ ꓟꓲ ꓬꓲꓼ ꓤ ꓠꓬ ꓟ ꓔꓯ ꓟꓳ ꓟꓳ ꓡꓰ ꓢꓲ ꓠꓲ ꓫꓸ ꓡꓳ ꓟꓸ ꓒ꓿ ꓥꓪ ꓟꓲ ꓠꓽ ꓠꓲ ꓤ ꓗꓳ ꓥ ꓟꓳ ꓤ ꓗꓳ ꓮ ꓓ ꓥ ꓪ ꓡꓰ ꓮ ꓐ ꓟ ꓪ ꓡꓰ ꓟꓲ ꓔ ꓟ ꓠꓽ ꓠꓲ ꓠꓴ ꓣꓳ ꓥ ꓪ ꓟ ꓥ꓿ ꓥꓪ ꓡꓰ ꓥ ꓟꓲ ꓓꓵ ꓣꓳ ꓟꓶ ꓢꓯꓼ ꓔꓯ ꓟꓳ ꓟꓲ ꓬꓲ ꓡ ꓗꓪ ꓐꓲ ꓔ ꓐꓳ ꓠꓽ ꓠꓲ ꓤ ꓗꓳ ꓐꓯ ꓟ ꓪ ꓡꓰ ꓒꓳꓹ ꓖꓶ ꓫꓵ ꓥ꓿ ꓤ ꓗꓳ ꓐꓯ ꓟ ꓠꓬ ꓮ ꓐ ꓟ ꓔꓯ ꓗꓪ ꓟ ꓫꓵꓽ ꓔꓯ ꓗꓪ ꓟ ꓕꓱ ꓡꓰ ꓟꓸ ꓟꓲ ꓙꓳ ꓟꓳ꓿ ꓮ ꓕꓽ ꓠꓽ ꓠꓲ ꓥꓪ ꓦꓵ ꓪꓴꓽ ꓡ ꓟ ꓟꓴ ꓠꓽ ꓠꓲ ꓖ ꓟ ꓓꓰ ꓟꓴ ꓥꓳ꓿ ꓮ ꓕꓽ ꓥ ꓠꓴ ꓘꓹ ꓟ ꓠꓽ ꓠꓲ ꓞꓳ ꓒ ꓟ ꓣꓳ ꓟꓬ ꓥ ꓮ ꓕꓽ ꓮ ꓟꓶ ꓠꓬ ꓣꓳ USA ꓗꓪ ꓕꓯ-ꓢꓯꓸ ꓗꓪ ꓔꓬ ꓢꓲ ꓠꓲ ꓕꓲ ꓣꓳ ꓕꓯ-ꓢꓯꓸ ꓡꓲ-ꓢꓴ ꓘꓲ-ꓫꓬꓼ ꓛꓬ ꓕꓲ ꓗꓪ ꓔꓳ ꓙ ꓟ ꓒ ꓠꓬꓲ ꓣꓳ ꓕꓲ ꓣꓳ ꓟ ꓪꓴꓸ ꓡꓰ ꓣꓱꓽ ꓙ ꓔꓬ ꓥ ꓐꓯ ꓓꓴ ꓟ꓿ ꓕꓲ ꓠꓬ ꓣꓳ ꓤ ꓫꓴ ꓤ ꓠꓴ ꓡꓰ ꓮ ꓠꓬꓲ ꓣꓳ ꓤ ꓠꓴ ꓠꓽ ꓠꓲ ꓮꓽ ꓙꓵ ꓠꓽ ꓠꓲ ꓡꓲ ꓣꓳ ꓠꓬ ꓥ꓾ ꓤ ꓑ ꓤ ꓠꓬꓲ ꓣꓳ꓾ ꓤ ꓟꓶ ꓤ ꓠꓬꓲ ꓣꓳ ꓠꓬ ꓥ꓿ ꓪ ꓕꓽ ꓮ ꓒꓴ ꓠꓬ ꓣꓳ ꓠꓲ ꓪꓴꓸ ꓡꓰ ꓟꓬ ꓬꓲ ꓔꓯ ꓠꓬ ꓐꓳ ꓐꓳ ꓖꓶ ꓡꓰ ꓐꓯ꓿ ꓮ ꓠꓹ ꓔꓯ ꓠꓽ ꓠꓲ ꓠꓽ ꓓ ꓡꓰ ꓐꓯ ꓥꓳ꓿ ꓮ ꓕꓽ ꓮ ꓟꓶ ꓤ ꓟꓶ ꓮꓸ ꓢꓲ ꓔ ꓮ ꓠꓬꓲ ꓠꓽ ꓠꓲ ꓮꓸ ꓢꓲ ꓔ ꓟꓬ ꓥ꓿ ꓮ ꓕꓽ ꓮ ꓘꓶꓻ ꓣꓳ ꓢꓴ ꓟ ꓮ ꓟꓶ ꓮ ꓓꓶ ꓟ ꓠꓬ ꓙꓳ ꓢ ꓠꓴ ꓡꓰ ꓟꓬ ꓥ꓿ ꓮ ꓕꓽ ꓬꓲ ꓟꓹ ꓟ ꓟꓲ ꓟ ꓖꓶ ꓕꓲ ꓘꓶꓽ ꓕꓽ ꓡꓰ ꓟꓳ ꓡꓰ ꓢꓲ ꓥꓪ ꓢꓲ ꓟ ꓟꓲ ꓟ ꓠꓽ ꓠꓲ꓾ ꓬꓲ ꓟ ꓟꓲ ꓟ ꓠꓽ ꓠꓲ꓾ ꓔꓲ ꓗꓪ ꓠꓬ ꓬꓲ ꓔꓯ ꓠꓬ ꓧꓶꓽ ꓟ ꓠꓳ ꓡꓰ ꓐꓯ ꓥ꓿ ꓧꓶꓽ ꓟ ꓠꓳ ꓮ-ꓟꓯ-ꓣꓲ-ꓗ ꓗꓪ ꓛꓲ ꓡ ꓟ ꓑꓶꓸ ꓓꓴ ꓟ ꓥ ꓔꓯ ꓕꓲ ꓟꓲ ꓝꓲ ꓩꓴ ꓓꓴ ꓟ ꓠꓯ꓿ ꓮ ꓕꓽ ꓬꓲ ꓟꓲ ꓠꓽ ꓠꓲ ꓮ ꓖꓶ ꓧꓶꓽ ꓟ ꓢ ꓡꓰ ꓟꓬ ꓥ꓿ ꓪ ꓢꓳ ꓕꓲ ꓘꓶꓽ ꓤ ꓮ ꓢꓳ ꓠ ꓠꓬꓲ ꓟ ꓗꓪ ꓥ ꓕꓲ ꓟꓶ ꓢꓯꓼ ꓜꓴ ꓐꓯ ꓓꓴ ꓟ ꓠꓲ ꓮꓸ ꓫꓵ ꓟꓶ ꓢꓯꓼ ꓜꓴ ꓥ ꓟ ꓒ ꓟ ꓟꓲ ꓟ ꓟꓶ ꓢꓯꓼ ꓜꓴ ꓐꓯ ꓟ ꓠꓬ ꓣꓳ ꓬꓲ ꓪꓴꓸ ꓪꓴꓸ ꓔꓴ ꓡ ꓕꓯ ꓠꓽ ꓠꓲ ꓕꓲ ꓣꓳ ꓬꓰ ꓖꓴ ꓗꓪ ꓟꓴ ꓟ ꓒ ꓡ ꓢ ꓣꓳ ꓡꓰ ꓧꓳꓹ ꓟꓴ ꓢꓴ ꓬꓰ ꓟ ꓠꓯꓼ ꓟꓬꓱ ꓜꓲ꓾ ꓠꓯꓼ ꓟꓬꓱ ꓜꓲ ꓪꓴꓸ ꓗꓪ ꓐꓰ ꓪꓴꓸ ꓔꓴ ꓥ ꓠꓽ꓿ ꓪꓴꓸ ꓗꓪ ꓡꓰ ꓪꓴꓸ ꓡꓰ ꓟꓲ ꓟ ꓠꓽ ꓠꓲ ꓤ ꓗꓳ ꓬꓰ ꓢꓷ ꓡꓰ ꓟꓲ ꓔ꓿ ꓮ ꓡ ꓪꓴꓸ ꓗꓪ ꓐꓰ ꓕꓲ ꓚ ꓠꓬ ꓗꓷ ꓠꓬ ꓮ ꓟꓯꓹ ꓘꓳ ꓡꓳ ꓕꓽ ꓠꓬ ꓣꓳ ꓳ-ꓟꓲ-ꓖ ꓐꓯ ꓢꓴ ꓟ ꓥ꓿ ꓳ-ꓟꓲ-ꓖ ꓐꓯ꓾ ꓳ-ꓟꓲ-ꓖ ꓐꓯ ꓐꓯ ꓠꓬ ꓣꓳ ꓬꓲ ꓟꓶ ꓪꓴꓸ ꓡꓰ ꓜꓴ ꓟ ꓥꓳ꓿ ꓝꓮꓲ ꓠꓬ ꓢꓳ ꓠ ꓠꓬꓲ ꓟ ꓗꓪ ꓔꓲ ꓕꓲ ꓘꓶꓽ ꓤ ꓣꓳ ꓮ ꓟꓶ ꓠꓽ ꓠꓲ ꓮ-ꓟꓯ-ꓣꓲ-ꓗ ꓗꓪ ꓕꓲ ꓛꓲ ꓡ ꓟ ꓑꓶꓸ ꓓꓴ ꓠꓲ ꓮ-ꓟꓯ-ꓣꓲ-ꓗ ꓗꓴꓷꓼ ꓗꓪ ꓮ ꓡꓲ ꓘꓳꓼ ꓟ ꓔꓯ ꓛꓲ ꓡ ꓢꓲ ꓮ ꓟꓶ ꓠꓬ ꓮ ꓠꓬꓲ ꓘꓳꓼ ꓛꓲ ꓗꓷ ꓪ ꓐꓯ ꓟ꓿ ꓮ-ꓟꓯ-ꓣꓲ-ꓗ ꓗꓪ ꓛꓲ ꓡ ꓓꓴ ꓟ ꓠꓽ ꓠꓲ 2014 ꓘꓳꓼ 1 ꓦ ꓛꓲ ꓗꓪ ꓛꓲ ꓡ ꓥ꓾ 1 ꓦ 15 ꓠꓬꓲ ꓗꓪ꓿ ꓮ ꓡꓲ ꓮ ꓟꓶ ꓠꓽ ꓠꓲ 8 ꓘꓳꓼ 59 ꓘꓳꓼ ꓗꓪ ꓓꓴ ꓡ ꓡꓳ꓿ ꓪꓴꓸ ꓡꓰ ꓮ ꓡꓲ 10 ꓘꓳꓼ ꓓꓰ ꓓꓴ ꓡꓳ ꓡ ꓓꓰꓳ꓿ ꓪꓴꓸ ꓐꓯ ꓠꓬ ꓮ ꓟꓶ ꓠꓬ ꓮ-ꓟꓯ-ꓣꓲ-ꓗ ꓢꓲ-ꓔꓲ-ꓢꓲ꓾ ꓮ-ꓟꓯ-ꓣꓲ-ꓗ ꓑ ꓫꓬꓼ ꓥ ꓟꓲ ꓗꓷ ꓟꓳ꓿ ꓥ ꓪ ꓠꓯ ꓥꓪ ꓢꓲ ꓟ ꓥꓪ ꓤ ꓟꓶ ꓪꓴꓸ ꓡꓰ ꓗꓷ ꓮ ꓟꓶ ꓤ ꓠꓴ ꓓꓶ ꓠꓽ ꓠꓲ ꓪꓴꓸ ꓡꓰ ꓬꓲ ꓫꓵꓽ ꓠ ꓔ ꓪꓴꓸ ꓡꓰ ꓒ ꓡ ꓬꓲ ꓫꓵꓽ ꓠ ꓔ ꓥ꓿ ꓮ ꓗꓷ ꓫꓸ ꓟꓳ ꓟ ꓒꓳ꓾ ꓥꓪ ꓟ ꓒꓳ ꓮ ꓟꓶ ꓝꓸ ꓢꓲ ꓠꓲ ꓢꓷꓸ ꓠꓲꓹ ꓫꓸ ꓓꓴ ꓟ ꓠꓲ ꓟꓸ ꓒ ꓔꓯ ꓠꓬ ꓧꓶꓸ ꓕꓯ ꓕꓽ ꓠꓯ ꓣꓳ ꓮꓽ ꓙꓵ ꓢꓴ ꓥ ꓟꓲ ꓕꓱ ꓡꓱ ꓢꓷꓸ ꓔꓬ ꓓꓴ ꓟ ꓠꓲ ꓟꓶ ꓢꓯꓼ ꓜꓴ ꓮꓽ ꓢꓳ ꓟꓶ ꓢꓯꓼ ꓜꓴ ꓐꓯˍ ꓟ ꓗꓪ ꓟꓳ ꓐꓯ ꓓꓶ ꓒ ꓐꓯ ꓝꓲ ꓠꓲ ꓮꓽ ꓘꓶꓸ ꓡꓰ ꓟꓲ ꓓꓳꓽ ꓙꓳˍ ꓟ ꓕꓲ ꓣꓳ ꓥ ꓢꓲ ꓠꓲ ꓣꓳ ꓗꓳ ꓡꓳ ꓗꓪ ꓥ ꓟꓲ ꓕꓱ ꓡꓱ ꓢꓷꓸ ꓔꓬ ꓓꓴ ꓟ ꓥꓳ꓿ ꓥꓪ ꓑꓶꓸ ꓕꓱ ꓟ ꓔꓯ ꓟꓳꓻ ꓔꓯ ꓮꓽ ꓓꓴ ꓓꓴ ꓕꓱ ꓡꓱ ꓟꓳꓻ ꓡꓱꓽ ꓤ ꓟꓳ ꓕꓱ ꓡꓱ ꓢꓷꓸ ꓠꓲꓹ ꓫꓸ ꓓꓴ ꓟ ꓠꓲ ꓐꓯ ꓓꓶ ꓒ ꓕꓲ ꓣꓳ ꓒꓬꓱꓼ ꓡ ꓠꓹ ꓟ ꓐꓱ ꓶ ꓠꓽ ꓠꓲ ꓮ ꓡꓲ ꓢꓯꓼ ꓕꓴ ꓢꓲ ꓠꓲ ꓮ ꓡꓲ ꓒꓬꓱꓼ ꓡ ꓟ ꓟꓳ ꓬꓲ ꓟꓳꓻ ꓡꓱꓽ ꓤ ꓔꓯ ꓕꓱ ꓡꓱ ꓢꓷꓸ ꓠꓲꓹ ꓫꓸ ꓡ ꓟ ꓗꓳ꓿ ꓪ ꓤ ꓟꓳ ꓣꓳ ꓬꓲꓼ ꓤ ꓣꓳ ꓡꓲ ꓢꓴ ꓤ ꓠꓴ ꓐꓴ ꓥ ꓟꓲ ꓕꓱ ꓡꓱ ꓮꓽ ꓘꓶꓸ ꓟꓶ ꓢꓯꓼ ꓗꓪ ꓠꓬ ꓮꓽ ꓘꓶꓸ ꓕꓱ ꓡꓱ ꓠꓲꓹ ꓡꓱ ꓢꓴ ꓮꓽ ꓘꓶꓸ ꓠꓬꓲ ꓟ ꓑꓶꓸ ꓓꓴ ꓠꓲ ꓟꓳ ꓮ ꓔꓯ ꓮꓽ ꓓꓴ ꓓꓴ ꓕꓱ ꓡꓱ ꓐꓯ ꓟꓳ ꓗꓹ ꓟ ꓗꓳ꓿ ꓐꓯ ꓢꓲ ꓓꓶꓽ ꓒ ꓐꓯ ꓠꓴ ꓪꓽ ꓢꓲ ꓐꓯ ꓢꓲ ꓛꓲ ꓒ ꓐꓯ ꓠꓴ ꓓꓶꓽ ꓒ ꓐꓯ ꓔꓯ ꓐꓶ ꓪꓽ ꓠꓬ ꓪꓽ ꓕꓯ ꓥ ꓪꓽ ꓟꓳ ꓮ ꓘꓶꓸ ꓫꓸ ꓟꓳ ꓪ ꓕꓱ ꓡꓱ ꓐꓯ ꓢꓲ ꓓꓶꓽ ꓒ ꓐꓯ ꓢꓲ ꓟꓳ ꓪꓴꓸ ꓡꓰ ꓟꓲ ꓕꓲ ꓟꓲ ꓤ ꓕꓱ ꓡꓱ ꓣꓳ ꓪꓽ ꓟ ꓑꓶꓸ ꓓꓴ ꓠꓲ ꓟꓶ ꓥ ꓘꓳ ꓣꓴ ꓟꓶ ꓟ ꓑꓶꓸ ꓓꓴ ꓠꓲ ꓪꓴ-ꓢ ꓔꓯ ꓮꓽ ꓘꓶꓸ ꓫꓸ ꓟꓳ ꓐꓯ ꓟꓳ꓿ ꓕꓱ ꓟ ꓠꓽ ꓠꓲ ꓣꓳ ꓥꓪ ꓤꓶ ꓗꓪ ꓪꓴ-ꓢ ꓡꓰ ꓛꓲ ꓔꓴ ꓗꓷ ꓟ ꓟꓲ ꓕꓲ ꓟ ꓥ ꓪ ꓐꓯ ꓓꓴ ꓟ ꓕꓱ ꓡꓱ ꓢꓷꓸ ꓙ ꓟꓳ ꓙ ꓠꓲꓹ ꓫꓸ ꓠꓬꓲ ꓕꓽ ꓐꓯ ꓢꓲ ꓛꓲ ꓒ ꓕꓲ ꓣꓳ ꓛꓱꓼ ꓡ ꓓꓴ ꓒꓬꓱꓼ ꓡ ꓓꓴ ꓟ ꓮ ꓡꓲ ꓐꓰ ꓒꓬꓱꓼ ꓡ ꓐꓯ ꓥꓪ ꓠꓴ ꓠꓲ ꓞꓳ ꓘꓹ ꓗꓪ ꓠꓬꓹ ꓢꓴ ꓥ ꓥ ꓪ ꓕꓽ ꓧꓶꓸ ꓕꓯ ꓟ ꓦꓬꓼ ꓠꓬꓲ ꓗꓪ ꓠꓽ ꓠꓲ ꓮ ꓟꓶ ꓡꓰ ꓐꓰ ꓕꓱ ꓡꓱ ꓙꓻ ꓡꓯꓽ ꓘꓳ ꓚꓱꓹ ꓘꓳ-ꓟꓬꓱ-ꓠꓲ-ꓗꓷ-ꓫꓲ ꓐꓯ ꓫꓵ ꓠꓽ ꓠꓲ ꓘꓶꓸ ꓬꓲꓼ ꓫꓸ ꓪ ꓫꓵ ꓦꓬꓼ ꓠꓬꓲ ꓟ ꓥ꓿ ꓪꓴꓸ ꓡꓰ ꓖꓶ ꓓꓴꓽ ꓙꓽ ꓛꓲ ꓡ ꓕꓱ ꓡꓱ ꓫꓵꓽ ꓦꓬꓼ ꓠꓬꓲ ꓗꓪ ꓪꓴꓸ ꓡꓰ ꓫꓵꓽ ꓦꓬꓼ ꓠꓬꓲ ꓗꓪ ꓞꓳ ꓘꓹ ꓠꓬꓲ ꓘꓹ ꓢ ꓘꓹ ꓟ ꓕꓱ ꓡꓱ ꓛꓰ ꓢꓯꓼ ꓪ ꓪꓴꓸ ꓡꓰ ꓙꓳ ꓠꓬꓲ ꓫꓬ ꓠꓯ ꓕꓱ ꓡꓱ ꓝꓸ ꓧꓳ ꓔꓬ ꓢꓷꓸ ꓧꓳ ꓔꓬ ꓮ ꓡꓲ ꓗꓪ ꓫꓵꓽ ꓙꓳ ꓫꓵꓽ ꓙꓳ ꓫꓵꓽ ꓐꓯ ꓬꓲ ꓮ ꓫꓵꓽ ꓡꓯꓼ ꓒꓯꓹ ꓝꓸ ꓐꓯ ꓙꓳ ꓟ ꓥ꓿ ꓪꓴꓸ ꓟ ꓠꓲ ꓪꓴꓸ ꓡꓰ ꓢꓷꓸ ꓓꓴ ꓒꓬꓽ ꓠꓯ ꓪ ꓕꓽ ꓠꓽ ꓠꓲ ꓬꓳ ꓥ ꓪꓴꓸ ꓡꓰ ꓢꓯꓼ ꓚꓳ ꓔꓯ ꓗ ꓡ ꓗꓪ ꓚꓳ ꓞꓲ ꓘꓳꓼ ꓟꓽ ꓞꓲ ꓗ ꓡ ꓗꓪ ꓚꓳ ꓠꓽ ꓠꓲ ꓟꓶ ꓢꓯꓼ ꓔꓯ ꓪꓴꓸ ꓡꓰ ꓠꓲꓹ ꓟ ꓐ ꓟꓶ ꓢꓯꓼ ꓔꓯ ꓠꓲꓹ ꓟ ꓐ ꓓ ꓠꓲ ꓕꓲ ꓐꓹ ꓐꓯ ꓡꓰ ꓕꓲ ꓡꓲ ꓒꓬꓱꓼ ꓡ ꓟ ꓬꓲ ꓙ ꓖꓴ ꓐ ꓖꓶ ꓠꓲ ꓕꓲ ꓣꓳ ꓮ ꓟꓶ ꓣꓳ ꓮ-ꓟꓲ-ꓗ ꓗꓪ ꓙꓲ ꓪꓴ ꓛꓲ ꓒ ꓓꓽ ꓟ ꓟꓶ ꓥ ꓟ ꓕꓲ ꓬꓰ ꓟ ꓕꓲ ꓬꓰ ꓠꓲ ꓗꓪ ꓟ ꓟꓶ ꓫꓵ ꓓꓰ ꓢꓴ ꓟꓶ ꓡ ꓗꓴ ꓐ ꓥ ꓠꓲ ꓟꓶ ꓡ ꓕ ꓐ ꓗꓴ ꓐ ꓔ ꓐ ꓗꓴ ꓐ ꓔ ꓐ ꓡꓰ ꓠꓬ ꓮ ꓡꓯ ꓬꓲ ꓪꓽ ꓦ ꓟꓲ ꓟ ꓠꓽ ꓠꓲ ꓟꓶ ꓡ ꓙꓲ ꓙꓲ ꓗꓷ ꓥ ꓠꓴ ꓖꓳ ꓡꓱ ꓗꓪ ꓔꓲ ꓪ ꓡꓰ ꓗꓹ ꓬꓰ ꓟ ꓔ ꓗꓷ ꓠꓬ ꓗꓷ ꓠꓬ ꓤ ꓠꓬ ꓥ ꓠꓴ ꓖꓳ ꓡꓱ ꓕꓲ ꓫꓵꓽ ꓕꓲ ꓧꓪ ꓡꓰ ꓜꓳꓽ ꓬꓲ ꓪ ꓡꓰ ꓗꓹ ꓬꓰ ꓔ ꓗꓳ ꓔ ꓐꓳ ꓡꓰ ꓥ ꓠꓴ ꓫꓵꓽ ꓠꓬ ꓘꓶ ꓢꓶ ꓧꓪ ꓜꓲ ꓬꓰ ꓔ ꓡꓰ ꓮ ꓕꓽ ꓠꓲ ꓕꓲ ꓖ ꓑꓯꓽ ꓙꓳ ꓐꓯ ꓠꓬ ꓢ ꓝꓮꓲ ꓖꓶ ꓥ ꓙ ꓛꓲ ꓡ ꓡꓯꓼ ꓐꓯ ꓗꓪ ꓬꓲ ꓘꓴ ꓡ ꓐꓯ ꓗꓪ ꓖꓶ ꓚꓳ ꓒꓯꓹ ꓠꓲ ꓚꓳ ꓙꓳ ꓥ ꓫꓵꓽ ꓠꓲ ꓐꓯ ꓟ ꓙꓳ ꓟ ꓥ꓿ ꓚꓳ ꓒꓯꓹ ꓠꓲ ꓚꓳ ꓙꓳ ꓖꓶ ꓢꓴ ꓡꓰ ꓪ ꓡꓯ ꓬꓲ ꓔ ꓔꓲ ꓔꓲ ꓔ ꓧꓳ ꓔ ꓧꓳ ꓡꓰ ꓬꓲ ꓠꓯ ꓠꓲ ꓛꓲ ꓐꓴ ꓟ ꓠꓯ ꓠꓲ ꓪꓴꓸ ꓡꓰ ꓘꓶꓸ ꓮ ꓡꓲ ꓑ ꓣ ꓟꓲ ꓙꓳ ꓫꓵꓽ ꓟ ꓥ꓾ ꓡꓯꓼ ꓫꓴ ꓙꓳ ꓫꓵꓽ ꓕꓲ ꓣꓳ ꓘꓶꓸ ꓓꓻ ꓓꓻ ꓫꓵꓽ ꓡꓰ ꓥ꓿ ꓮ ꓕꓽ ꓠꓬ ꓢꓴ ꓕꓲ ꓘꓶꓽ ꓐꓯ ꓬꓲ ꓠꓬꓲ ꓘꓶꓽ ꓪꓴꓸ ꓡꓰ ꓢꓷꓸ ꓐꓳ ꓡꓳ ꓫꓵꓽ ꓕꓲ ꓕꓲ ꓣꓳ ꓮ ꓕꓽ ꓕꓲ ꓡꓰ ꓬꓲ ꓮ ꓐꓲ ꓕꓲ ꓡꓰ ꓢꓷꓸ ꓮ ꓧꓳ ꓙꓰ ꓮ ꓧꓳ ꓢꓲ ꓠꓲ ꓬꓲ ꓠꓲ ꓖꓶ ꓢꓷꓸ ꓮ ꓟꓸ ꓪꓴꓽ ꓡ ꓗꓳ ꓐꓳ ꓕꓽ ꓪꓴꓸ ꓕꓲ ꓡꓰ ꓑꓯꓹ ꓮ ꓧꓳ ꓟ ꓥ꓿ ꓪꓴꓸ ꓡꓰ ꓢꓲ ꓠꓲ ꓪꓴꓸ ꓡꓰ ꓬꓰ ꓮ ꓕꓽ ꓬꓲ ꓔ ꓔꓲ ꓟꓲꓽ ꓬꓰ ꓠ ꓗꓹ ꓕꓽ ꓠꓲ ꓥ ꓠꓲ ꓐꓯ ꓢꓲ ꓚꓰ ꓔ ꓮ ꓕꓽ ꓑꓯ ꓬꓲ ꓠꓲ ꓠꓲ ꓡꓲ ꓛꓰ ꓬꓲ ꓮ ꓐꓶ ꓛꓰ ꓐ ꓡ ꓐꓳ ꓓꓴ ꓥ ꓠꓲ ꓐꓯ ꓢꓲ ꓚꓰ ꓔ ꓮ ꓕꓽ ꓠꓲ ꓐꓯ ꓢꓲ ꓛꓰ ꓒ ꓗ ꓡ ꓓꓴ ꓟ ꓕꓲ ꓡꓰ ꓬꓲ ꓔꓯ ꓔꓳꓹ ꓙ ꓓꓴ ꓟ ꓖꓶ ꓠꓲ ꓥ ꓖꓶ ꓠꓲ ꓡꓲ ꓛꓰ ꓓꓳ ꓫꓬ ꓧꓶ ꓕꓲ ꓡ ꓑꓳ ꓓꓻ ꓟ ꓠꓬꓲ ꓕꓽ ꓡꓲ ꓛꓰ ꓫꓳ ꓗꓪ ꓡ ꓡꓲ ꓛꓰ ꓗꓪ ꓛꓰ ꓪꓴꓸ ꓡꓰ ꓥ ꓚ ꓥ ꓚ ꓫꓬ ꓔꓳ ꓙꓳ ꓢꓪ ꓡ ꓖꓶ ꓪꓴꓸ ꓡꓰ ꓢ ꓘꓳ ꓙꓳ ꓓꓻ ꓟ ꓚ ꓢꓲ ꓗꓪ ꓔꓲ ꓗ ꓪꓴꓸ ꓡꓰ ꓧꓳꓽ ꓟꓴ ꓢꓴ ꓡꓲ ꓛꓰ ꓥ ꓪꓴꓸ ꓡꓰ ꓫꓬꓹ ꓪ ꓕꓽ ꓠꓲ ꓕꓲ ꓟ ꓕꓳ ꓮ ꓡꓲ ꓬꓲ ꓔꓯ ꓔꓳ ꓮ ꓘꓶ ꓔꓳ ꓙ ꓓꓴ ꓗꓹ ꓬꓰ ꓐꓯ ꓠꓽ ꓐꓯ ꓢꓲ ꓛꓲ ꓓꓴ ꓟ ꓔꓯ ꓟꓳ ꓪ ꓕꓽ ꓠꓲ ꓖꓽ ꓟ ꓓꓰꓽ ꓠꓽ ꓠꓲ ꓥ ꓔꓯ ꓠꓲ ꓪ ꓕꓽ ꓠꓲ ꓡꓲ ꓛꓲ ꓒ ꓐꓯ ꓢꓲ ꓢꓲ ꓪꓴꓸ ꓡꓰ ꓖꓶ ꓟ ꓕꓲ ꓬꓲ ꓔ ꓔꓲ ꓔ ꓠꓽ ꓠꓲ ꓥ ꓠꓲ ꓐꓯ ꓢꓲ ꓛꓲ ꓒ ꓪꓴꓸ ꓡꓰ ꓗꓹ ꓬꓰ ꓪ ꓡꓰ ꓔꓯ ꓗꓹ ꓬꓰ ꓕꓽ ꓠꓽ ꓠꓲ ꓗꓷ ꓠꓬ ꓕꓲ ꓡꓰ ꓗꓷ ꓠꓬ ꓠꓬꓲ ꓔꓳ ꓘꓳ ꓛꓲ ꓪꓴꓸ ꓙꓰ ꓗꓪ ꓪꓴꓸ ꓕꓲ ꓙꓳ ꓛꓲ ꓡ ꓕꓽ ꓠꓬ ꓟ ꓕꓲ ꓬꓲ ꓐꓴ ꓠꓬ ꓬꓰ ꓖꓳ ꓗꓪ ꓛꓲ ꓡ ꓠꓲ ꓪꓴꓸ ꓗꓪ ꓥꓪ ꓖꓶ ꓠꓬ ꓬꓰ ꓖꓪ ꓖꓰ ꓠ ꓗꓹ ꓬꓰ ꓢꓯꓼ ꓔꓳ ꓖꓶ ꓢꓴ ꓝꓸ ꓠ ꓗꓹ ꓬꓰ ꓪꓴꓸ ꓗꓪ ꓚꓳ ꓟꓲ ꓐꓲ ꓘꓶ ꓙꓳ ꓡ ꓕꓽ ꓬꓲ ꓖꓶ ꓥ ꓔꓯ ꓓꓰ ꓘꓶ ꓡꓳ ꓫꓵ ꓠꓲ ꓐꓯ ꓖ ꓘꓶ ꓠꓬꓲ ꓠꓲ ꓐꓯ ꓖ ꓘꓴ ꓐꓯ ꓘꓴ ꓐꓴ ꓟ ꓓ ꓠ ꓘꓶ ꓠꓬꓲ ꓪꓴꓸ ꓡꓰ ꓖꓶ ꓥ ꓔꓯ ꓓꓰ ꓡꓰ ꓘꓴ ꓡ ꓞꓳ ꓡꓰ ꓔꓯ ꓐꓲ ꓪꓴꓸ ꓡꓰ ꓟꓲ ꓟ ꓗꓹ ꓡꓰ ꓟꓲ ꓬꓰ ꓟ ꓗꓹ ꓬꓲ ꓐꓶ ꓮ ꓡꓲ ꓥ ꓔꓲ ꓢꓲ ꓡꓲ ꓓꓴ ꓙꓳ ꓟ ꓬꓲ ꓐꓶ ꓢꓲ ꓑꓲ ꓓꓴ ꓙꓳ ꓐꓶ ꓓꓴ ꓪꓴꓸ ꓡꓰ ꓪꓴꓸ ꓗꓪ ꓐꓰ ꓮ ꓔꓲ ꓝꓸ ꓔꓲ ꓝꓸ ꓠꓽ ꓠꓲ ꓪꓴꓸ ꓡꓰ ꓔꓲ ꓑ ꓐꓰ ꓪꓴꓸ ꓡꓰ ꓐꓯ ꓢꓲ ꓟꓲ ꓙ ꓟ ꓔꓯ ꓔꓲ ꓗ ꓪꓴꓸ ꓡꓰ ꓖꓰ ꓠ ꓗꓹ ꓫꓵ ꓠꓯ ꓥꓪ ꓠꓽ ꓡꓲ ꓟ ꓠꓲ ꓪꓴꓸ ꓠꓬꓲ ꓟ ꓓꓽ ꓪ ꓓꓽ ꓠꓲ ꓬꓲ ꓔꓯ ꓡꓲ ꓔꓳ ꓟ ꓓꓽ ꓮ ꓓꓽ ꓠꓲ ꓥ ꓠꓲ ꓐꓯ ꓢꓲ ꓟ ꓚꓰ ꓢꓲ ꓠꓲ ꓬꓲ ꓟꓶ ꓗꓪ ꓠꓬ ꓪꓴꓸ ꓡꓰ ꓟ ꓒ ꓡ-ꓢ-ꓣꓳ ꓬꓲ ꓔꓯ ꓟꓬꓴ-ꓢꓲ ꓟꓲ-ꓠꓲ-ꓢꓲ ꓗꓪ ꓓꓴ ꓢꓲ ꓠꓲ ꓣꓷ-ꓗꓳ-ꓓꓲ ꓗꓪ ꓟꓲ ꓬꓲ ꓪꓴꓸ ꓗꓪ ꓐꓰ ꓪꓴꓸ ꓡꓰ ꓕꓱ ꓡꓱ ꓟꓴ ꓗꓪ ꓡꓳ ꓟꓴ ꓥ ꓟꓴ ꓗꓪ ꓡꓳ ꓟꓴ ꓗꓪ ꓔꓱꓹ ꓪꓴꓸ ꓗꓪ ꓐꓰ ꓕꓲ ꓚ ꓚ ꓐꓯ ꓢꓲ ꓛꓲ ꓒ ꓐꓯ ꓢꓲ ꓡꓰ ꓢꓲ ꓡ ꓡꓳ ꓐꓯ ꓓꓳ ꓟ ꓡꓳ꓿ ꓳ ꓘꓰ ꓪꓴꓸ ꓐꓯ ꓠꓽ ꓠꓲ ꓐꓯ ꓢꓲ ꓛꓲ ꓒ ꓟ ꓛꓱꓼ ꓡ ꓢꓲ ꓕꓽ ꓕꓲ ꓢꓲ ꓫꓬ ꓕꓳ ꓢꓪ ꓟ ꓶ ꓙꓳ ꓟꓳ꓿ ꓙꓳ꓿ ꓮ ꓕꓽ ꓟꓶ ꓬꓰ ꓖꓪ ꓛꓲ ꓓꓴ ꓟ ꓖꓶ ꓠꓲ ꓮ ꓡꓲ ꓥ ꓬꓲ ꓗꓪ ꓣꓳ ꓐꓯ ꓛꓲ ꓓꓴ ꓔꓯ ꓖꓲ ꓥ ꓟ ꓥ ꓝꓲ ꓠꓲ ꓢꓲ ꓫꓬ ꓕꓳ ꓶ ꓢꓳ ꓥ ꓮ ꓡꓲ ꓳ ꓟ ꓖ ꓔꓯ ꓤ ꓐꓯ ꓟꓴ ꓗꓹ ꓥ ꓪ꓿ ꓬꓰ ꓖꓳ ꓗꓪ ꓠꓽ ꓠꓲ ꓬꓲ ꓐꓲ ꓮꓲ ꓗꓪ ꓟ ꓥ꓿ ꓬꓲ ꓪꓴꓸ ꓡꓰ ꓢꓲ ꓫꓬ ꓕꓳ ꓢꓳ ꓚ ꓣꓱ ꓫꓵ ꓥ꓿ ꓮ ꓕꓽ ꓗꓪ ꓬꓲ ꓢꓳ ꓚ ꓢꓳ ꓖꓴ ꓕꓽ ꓠꓽ ꓠꓲ ꓔꓲ ꓑ ꓟꓲ ꓐꓲ ꓘꓶ ꓟ ꓪꓴꓸ ꓡꓰ ꓟꓲ ꓬꓲ ꓠꓽ ꓟ ꓪꓴꓸ ꓡꓰ ꓔ ꓛꓲ ꓡꓰ ꓗꓷ ꓡꓰ ꓫꓵ ꓥ꓿ ꓬꓲ ꓟꓸ ꓟꓲ ꓟ ꓡꓰ ꓡꓰ꓿ ꓫꓸ ꓟꓳ ꓟꓳ ꓪꓴꓸ ꓣꓳ ꓔꓯ ꓪꓴ-ꓢ ꓠꓲ ꓬꓲ ꓚꓱꓹ ꓟ ꓧꓳꓽ ꓟꓳꓸ ꓖꓶ ꓠꓴ ꓟ ꓠꓯꓸ ꓟꓳ ꓮ ꓘꓶ ꓢꓲ ꓮ ꓢ ꓓꓴ ꓙꓳ ꓟ ꓗꓪ ꓟꓶ ꓖꓶ ꓡꓯꓼ ꓫꓵ ꓝꓸ ꓢꓲ ꓠꓲ ꓢꓲ ꓠꓲ ꓫꓵ ꓫꓵ ꓙꓳ ꓢꓲ ꓥ ꓝꓸ ꓢꓲ ꓠꓽ ꓠꓲ ꓓꓴ ꓥꓳ꓿ ꓳ ꓟ ꓒꓳ ꓮ ꓟꓶ ꓝꓸ ꓢꓲ ꓠꓲ ꓢꓲ ꓠꓲ ꓫꓬ ꓓꓴ ꓟ ꓠꓲ ꓕꓱ ꓡꓱ ꓥꓳ꓿ ꓣꓳ ꓡꓲ ꓢꓴ ꓗꓳ ꓡꓳ ꓗꓪ ꓞꓳ ꓡꓱ ꓐꓴ ꓥ ꓟꓲ ꓟ ꓥ ꓗꓷ ꓕꓱ ꓡꓱ ꓟꓶ ꓢꓲ ꓓꓯ ꓕꓱ ꓡꓱ ꓠꓲꓹ ꓡꓱ ꓢꓴ ꓠꓬꓲ ꓟ ꓑꓶꓸ ꓓꓴ ꓠꓲ ꓮ ꓟꓶ ꓟꓸ ꓒ ꓠꓽ ꓠꓲ ꓐꓯ ꓛꓲ ꓢꓴ ꓐꓯ ꓛꓲ ꓢꓲ ꓠꓲ ꓙꓳ ꓢꓴ ꓟ ꓬꓲ ꓡꓳ ꓬꓲ ꓔꓲ ꓐꓯ ꓛꓬ ꓥꓳ ꓟꓳ ꓢꓲ ꓠꓲ ꓬꓰ ꓚ ꓔ ꓢꓴ ꓟꓸ ꓒ ꓕꓲ ꓣꓳ ꓥ ꓟ ꓑꓶꓸ ꓓꓴ ꓠꓲ ꓮ ꓟꓶ ꓟꓸ ꓒ ꓗꓪ ꓐꓰ ꓮ ꓟꓶ ꓐꓯ ꓛꓲ ꓠꓲ ꓢꓲ ꓢꓴ ꓞꓳ ꓡꓱ ꓤ ꓐꓴ ꓔꓯ ꓚꓳ ꓬꓲ ꓖꓶ ꓠꓲ ꓫꓵ ꓫꓵ ꓟ ꓥ ꓕꓲ ꓫꓵ ꓫꓵ ꓪꓴꓸ ꓡꓰ ꓮ ꓡꓲ ꓞꓳ ꓡꓱ ꓐꓴ ꓔꓯ ꓚꓳ ꓡꓰ ꓚꓳ ꓬꓲ ꓖꓶ ꓠꓲ ꓫꓵ ꓫꓵ ꓕꓲ ꓟ ꓟ ꓪꓴꓸ ꓡꓰ ꓐꓯ ꓟꓳ ꓗ ꓡꓯ ꓟ ꓧꓳ ꓫꓵ ꓟ ꓥ ꓪ ꓘꓶ ꓗ ꓛꓲ ꓟꓳ ꓮ ꓕꓽ ꓠꓬ ꓚꓳ ꓬꓲ ꓖꓶ ꓓꓴ ꓠꓽ ꓠꓲ ꓪꓴꓸ ꓡꓰ ꓮ ꓘꓶ ꓙꓳ ꓠꓯ ꓟ ꓥ꓿ ꓮ ꓕꓽ ꓮ ꓟꓶ ꓣꓳ ꓮ ꓟꓶ ꓜꓲ ꓫꓵ ꓞꓳ ꓡꓱ ꓤ ꓐꓴ ꓠꓯ ꓟꓳ ꓮ ꓘꓶ ꓮ ꓟꓶ ꓠꓽ ꓠꓲ ꓪꓴꓸ ꓡꓰ ꓟꓶ ꓢꓯꓼ ꓔꓯ ꓟꓳ ꓪꓴꓸ ꓡꓰ ꓮ ꓘꓶ ꓢꓯꓼ ꓕꓴ ꓢꓴ ꓠꓲꓹ ꓡꓱ ꓢꓴ ꓗꓹ ꓘꓶ ꓠꓬ ꓠꓬ ꓘꓶ ꓓꓻ ꓢꓴ ꓗꓹ ꓘꓶ ꓠꓬ ꓥ ꓟꓶ ꓠꓯ ꓮ ꓕꓽ ꓥ ꓡꓰ ꓖꓶ ꓪꓴꓸ ꓡꓰ ꓓꓻ ꓣꓯ ꓙ ꓡꓯꓽ ꓘꓳ ꓡ ꓢꓴ ꓗꓷ ꓠꓬ ꓮ ꓕꓽ ꓠꓲ ꓬꓲ ꓚꓬ ꓪꓴꓸ ꓡꓰ ꓬꓲ ꓚꓬ ꓪꓴꓸ ꓡꓰ ꓢꓷꓸ ꓠꓲꓹ ꓫꓵ ꓢꓷꓸ ꓠꓲꓹ ꓢꓯꓼ ꓕꓴ ꓢꓴ ꓞꓳ ꓤ ꓖꓳ ꓡꓰ ꓠꓬ ꓐ ꓕꓽ ꓕꓱ ꓡꓱ ꓐꓯ ꓓꓳ ꓡ ꓟꓸ ꓒ ꓡꓳ ꓪ ꓦꓬꓼ ꓠꓬꓲ ꓗꓪ ꓮꓸ ꓫꓵ ꓡꓰ ꓟꓽ ꓙꓳ ꓟ ꓗꓹ ꓡꓳ ꓪ ꓕꓱ ꓡꓱ ꓬꓰ ꓐ ꓡ ꓠꓴ ꓟ ꓮ ꓟꓶ ꓥ ꓠꓴ ꓕꓱ ꓡꓱ ꓕꓲ ꓫꓵꓽ ꓦꓬꓼ ꓠꓬꓲ ꓗꓪ ꓡꓰ ꓠꓲ ꓟꓽ ꓓ ꓐꓰ ꓫꓬ ꓠꓯ ꓪꓴꓸ ꓡꓰ ꓐꓯ ꓓꓳ ꓡ꓿ ꓮ ꓡꓲ ꓥ ꓠꓲ ꓠꓲ ꓪꓴꓸ ꓟ ꓠꓲ ꓠꓲ ꓕꓲ ꓣꓳ ꓕꓲ ꓣꓳ ꓡꓰ ꓟꓽ ꓪꓽ ꓧꓳ ꓟ ꓥ꓿ ꓪꓴꓸ ꓡꓰ ꓥ ꓟꓲ ꓬꓲ ꓮ ꓘꓶ ꓛꓲ ꓕꓲ ꓟ ꓔꓯ ꓠꓯꓸ ꓠꓯꓸ ꓙꓽ ꓟꓶ ꓐꓷ ꓐꓯ ꓓꓳ ꓟ ꓖꓳ ꓡꓰ ꓟ ꓥ꓿ ꓪꓴꓸ ꓡꓰ ꓓꓴꓽ ꓙ ꓓꓳ ꓡ ꓥ꓿ ꓪꓴꓸ ꓔꓯ ꓕꓲ ꓔꓱꓹ ꓗꓪ ꓠꓲ ꓞꓳ ꓒꓴ ꓟ ꓖꓶ ꓥ ꓪ꓾ ꓞꓳ ꓒꓴ ꓟ ꓐꓯ ꓘꓶ ꓖꓶ ꓥ ꓪ꓿ ꓪꓴꓸ ꓔꓯ ꓠꓲ ꓥꓪ ꓠꓴ ꓜꓶꓻ ꓗꓪ ꓠꓽ ꓠꓲ ꓥꓪ ꓠꓴ ꓦꓬꓼ ꓠꓬꓲ ꓗꓪ ꓠꓽ ꓠꓲ ꓢꓲ ꓔꓲ ꓫꓴ ꓡ ꓬꓰ ꓐꓯ ꓡꓰ ꓓꓵꓽ ꓡ ꓟꓽ ꓙꓳ ꓬꓰ ꓦꓬꓼ ꓠꓬꓲ ꓥ ꓓꓵꓽ ꓡ ꓥꓪ ꓠꓽ ꓟꓽ ꓘꓶꓸ ꓫꓸ ꓔ꓿ ꓮ ꓡ ꓓꓵꓽ ꓡ ꓥꓪ ꓐꓯ ꓡꓰ ꓠꓲ ꓟꓽ ꓥ ꓙꓳ ꓬꓲ ꓒꓴ ꓟꓽ ꓗꓷ ꓠꓯꓹ ꓡ ꓪ ꓟꓽ ꓥ꓿ ꓮ ꓡ ꓮ ꓟꓶ ꓓꓳꓽ ꓙꓽ ꓓꓽ ꓡꓰ ꓐꓰ ꓓꓵꓽ ꓡ ꓡꓰ ꓟꓽ ꓙꓳ ꓙꓳ ꓡꓰ ꓐꓰ ꓢꓲ ꓠꓲ ꓫꓴ ꓡ ꓗꓪ ꓧꓶꓽ ꓩꓴ ꓠꓬ ꓥ ꓢꓲ ꓪꓴꓸ ꓡꓰ ꓓꓵꓽ ꓙꓽ ꓓꓽ ꓗꓷ ꓙꓳ ꓪ ꓟꓽ ꓥ꓿ ꓪꓴꓸ ꓡꓰ ꓟꓬꓱ ꓡꓰ ꓧꓶꓽ ꓗꓴ ꓕꓴ ꓗꓪ ꓪꓴꓸ ꓡꓰ ꓔꓲ ꓩ ꓐꓴ ꓟꓴ ꓪꓴꓸ ꓡꓰ ꓔꓲ ꓮ ꓦꓬꓼ ꓮ ꓡꓲ ꓢꓯꓼ ꓙꓳ ꓙꓳ ꓪꓴꓸ ꓡꓰ ꓔꓲ ꓬꓲ ꓗꓳ ꓡ ꓐꓴ ꓠꓬꓲ ꓔ꓿ ꓮ ꓟꓶ ꓠꓽ ꓠꓲ ꓮꓳ-ꓡꓯ ꓘꓰ ꓗꓷ ꓪ ꓟꓽ ꓥ꓿ ꓮ ꓪ ꓚꓲ ꓚꓲ ꓮꓳ-ꓡꓯ ꓒꓲ ꓛꓲ ꓗꓪ ꓟꓽ ꓥ ꓠꓴ ꓮ ꓫꓵ ꓡ ꓤ ꓛꓳ ꓐꓯ꓿ ꓮ ꓐꓳ ꓓꓴ ꓠꓬ ꓮ ꓟꓶ ꓞꓳ ꓡꓱ ꓤ ꓟꓬꓱ ꓤ ꓔꓲ ꓔꓶ ꓔꓯ ꓢꓯꓼ ꓖꓶ ꓠꓹ ꓟ ꓠꓲ ꓪꓴꓸ ꓠꓬꓲ ꓠꓲ ꓢꓯꓼ ꓖꓶ ꓟ ꓚꓬꓹ ꓚꓬꓹ ꓐꓯ ꓔꓯ ꓮ ꓘꓶꓸ ꓔꓯ ꓟ ꓮ ꓘꓶꓸ ꓢ ꓣꓳ ꓫꓵ ꓦꓬꓼ ꓠꓬꓲ ꓛꓬ ꓢꓷꓸ ꓠꓲꓹ ꓢꓳ ꓖꓶ ꓠꓲ ꓢꓳ ꓧꓶꓸ ꓕꓯ ꓟ ꓦꓬꓼ ꓠꓬꓲ ꓗꓪ ꓔꓲ ꓫꓵꓽ ꓓꓽ ꓢꓳ ꓠꓹ ꓟ ꓗꓪ ꓮ ꓟꓶ ꓬꓰ ꓖꓴ ꓐꓯ ꓡꓰ ꓠꓲ ꓮ ꓬꓹ ꓬꓹ ꓖꓰ ꓛꓲ ꓮ ꓟꓯꓹ ꓚ ꓟꓳ ꓓꓳ ꓜꓲꓼ ꓛꓲ ꓐꓹ ꓢꓲ ꓜꓲꓼ ꓛꓲ ꓢ ꓟꓸ ꓡ ꓡꓯ ꓔꓲ ꓚ ꓟꓸ ꓪ ꓡ ꓪ ꓕꓽ ꓮ ꓟ ꓠꓬꓲ ꓧꓶꓸ ꓖꓰ ꓘꓴ ꓬꓴ ꓗꓹ ꓟ ꓘꓳ ꓢꓴ ꓐꓴ ꓧꓪ ꓖꓰ ꓟ ꓘꓴ ꓬꓲ ꓪꓴꓸ ꓡꓰ ꓥ ꓟꓬ ꓟꓶ ꓠꓽ ꓠꓲ ꓪꓴꓸ ꓡꓰ ꓣꓳ ꓫꓵꓽ ꓙꓳ ꓟꓽ ꓥ ꓖꓶ ꓔꓯ ꓮꓳ-ꓡꓯ ꓗꓪ ꓪꓴꓸ ꓡꓰ ꓢꓳ ꓣꓳ ꓙꓳ ꓫꓵꓽ ꓮ ꓘꓶꓸ ꓪꓴꓸ ꓡꓰ ꓙꓳ ꓪ꓿ ꓪ ꓐꓳ ꓓꓴ ꓠꓲ ꓣꓳ ꓗꓳ ꓡꓳ ꓗꓪ ꓓꓻ ꓒ ꓖꓶ ꓠꓲ ꓮ ꓟꓶ ꓟꓶ ꓢꓯꓼ ꓛꓲ ꓒ ꓖꓶ ꓠꓲ ꓪꓴꓸ ꓡꓰ ꓮ ꓘꓶꓸ ꓠꓬꓲ ꓟꓶ ꓥ꓿ ꓮ ꓘꓶꓸ ꓗꓹ ꓛꓲ ꓓꓴ ꓙꓳ ꓥ꓿ ꓮ ꓡ ꓠꓲ ꓣꓳ ꓐꓯ ꓢꓲ ꓛꓲ ꓒ ꓠꓽ ꓠꓲ ꓮ ꓟꓯꓹ ꓠꓬꓲ ꓥ ꓒ ꓡꓰ ꓬꓰ ꓐꓯ ꓠꓴ ꓐꓯ ꓢꓲ ꓒ ꓡꓰ ꓬꓰ ꓪꓴꓸ ꓡꓰ ꓖꓶ ꓠꓲ ꓥ ꓡꓰ ꓠꓲ ꓪꓴꓸ ꓡꓰ ꓢꓯꓼ ꓖꓶ ꓠꓲ ꓫꓬ ꓮ ꓟꓯꓹ ꓟ ꓗꓪ ꓚꓳ ꓣꓳ ꓖꓶ ꓒ ꓡꓰ ꓬꓰ ꓐꓯ ꓠꓴ ꓥ ꓬꓲ ꓟ ꓗꓹ ꓪꓴꓸ ꓠꓯ ꓐꓲ ꓢꓲ ꓒ ꓡꓰ ꓬꓰ ꓔꓯ ꓬꓰ ꓐꓯ ꓠꓴ ꓥ ꓠꓯ ꓪꓴꓸ ꓡꓰ ꓒꓬꓱꓼ ꓠꓽ ꓟ ꓣꓳ ꓠꓲꓹ ꓟ ꓗꓪ ꓙꓳ ꓠꓽ ꓔ ꓐꓯ ꓠꓴ ꓟ ꓠꓯ ꓟ ꓥ꓿ ꓮ ꓔ ꓔ ꓐꓲ ꓢꓲ ꓔꓯ ꓟ ꓠꓬ ꓡꓲ ꓚꓱꓹ ꓥ ꓥꓪ ꓚꓱꓹ ꓙꓳ ꓟ ꓥ ꓛꓳ ꓚꓱꓹ ꓙꓳ ꓪꓴꓸ ꓡꓰ ꓖꓶ ꓠꓯ ꓛꓬ ꓗꓹ ꓟ ꓡꓲ ꓚꓱꓹ ꓥ꓿ ꓡꓲ ꓚꓱꓹ ꓪ ꓛꓲ ꓖꓴ ꓟ ꓓ ꓡꓲ ꓚꓱꓹ ꓪ ꓟ ꓢ ꓟ ꓥ꓿ ꓡꓲ ꓚꓱꓹ ꓟ ꓠꓽ ꓪꓴꓸ ꓡꓰ ꓟꓶ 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 ꓠꓯꓸ ꓡꓳ ꓫꓵ ꓔꓯ ꓢꓷꓸ ꓠꓲꓹ ꓐꓯ ꓖꓴ ꓟ ꓓ ꓔꓲ ꓗꓪ ꓪꓴꓸ ꓡꓰ ꓔꓴ ꓓꓳ ꓪ ꓡ ꓠꓬꓲ ꓪꓴꓸ ꓟ ꓡꓰ ꓢꓲ ꓗꓪ ꓐꓲ ꓢꓲ ꓔꓯ ꓟ ꓠꓽ ꓡꓲ ꓢꓯꓼ ꓪꓴꓽ ꓢꓯꓼ ꓥ ꓐꓯ ꓪ ꓟ ꓥ꓿ ꓪꓴꓽ ꓢꓯꓼ ꓥ ꓠꓲ ꓕꓱ ꓟ ꓠꓬ ꓮꓸ ꓫꓵ ꓐꓰ ꓫꓱꓸ ꓬꓰ ꓓ ꓠꓲ ꓮ ꓟꓶ ꓕꓱ ꓡꓱ ꓩꓳ-ꓓꓰ-ꓫꓲ ꓟ ꓠꓯ ꓟ ꓥ꓿ ꓬꓲ ꓘꓴ ꓓꓽ ꓟ ꓠꓯ ꓪꓴꓸ ꓟ ꓡꓰ ꓫꓱꓸ ꓥ꓿ ꓐꓲ ꓢꓲ ꓠꓯ ꓓꓵꓽ ꓔꓯ ꓪ ꓠꓬꓲ ꓬꓲ ꓠꓬꓲ ꓬꓲ ꓬꓰ ꓥ꓿ ꓮ ꓡ ꓠꓬꓲ ꓟꓴꓽ ꓖꓪ ꓔꓲ ꓚꓱꓹ ꓔꓯ ꓦꓲ ꓕꓶꓻ ꓡꓰ ꓠꓹ ꓟ ꓙꓲ ꓠꓹ ꓟ ꓐꓳ ꓓꓰ ꓘꓹ ꓠꓹ ꓟ ꓪꓴꓸ ꓟ ꓠꓽ ꓠꓲ ꓔꓲ ꓗ ꓬꓲ ꓙꓲ ꓓ ꓥ꓿ ꓐꓲ ꓢꓲ ꓟ ꓥ ꓬꓲ ꓙꓲ ꓓ ꓥ꓿ ꓮ ꓡꓲ ꓐꓲ ꓢꓲ ꓟ ꓬꓰ ꓡꓯ ꓬꓰ ꓡꓯ ꓪꓴꓸ ꓡꓰ ꓟ ꓢꓯꓼ ꓙꓳ ꓕꓽ ꓠꓽ ꓟꓴꓽ ꓖꓪ ꓟ ꓠꓬ ꓡꓰ ꓡꓰ ꓠꓲ ꓢꓯꓼ ꓟ ꓙꓳ ꓡꓳ꓿ ꓪꓴꓸ ꓟ ꓑꓶꓸ ꓓꓴ ꓠꓲ ꓐꓲ ꓢꓲ ꓟ ꓠꓽ ꓠꓲ ꓘꓶ ꓟꓴꓽ ꓖꓪ ꓟ ꓡꓰ ꓔ ꓔ ꓬꓲ ꓠꓬ ꓠꓲ ꓡꓳ ꓡꓳ ꓡꓰ ꓟ ꓥ꓿ ꓪꓴꓸ ꓡꓰ ꓔꓶ ꓔꓶ ꓡꓰ ꓕꓯ ꓟꓲ ꓟ ꓮꓳ ꓠꓹ ꓟ ꓥ꓿ ꓪꓴꓸ ꓡꓰ ꓗꓲ ꓟ ꓛꓳ ꓠꓹ ꓪꓴꓸ ꓡꓰ ꓛꓰꓹ ꓐ ꓡ ꓢꓲ ꓠꓲ ꓟꓴꓽ ꓗꓪ ꓕꓲ ꓚꓱꓹ ꓡꓰ ꓛꓰꓹ ꓐ ꓡꓳ ꓐꓯ ꓔꓯ ꓬꓲ ꓟ ꓠꓲ ꓖꓶ ꓒꓲ ꓡꓰ ꓗ ꓡ ꓥꓳ ꓐꓯ ꓠꓴ ꓟ ꓪꓴꓸ ꓡꓰ ꓐꓯ ꓪꓴꓸ ꓡꓰ ꓢꓯꓼ ꓖꓶ ꓠꓲꓹ ꓫꓵ ꓥ꓿ ꓪꓴꓸ ꓕꓽ ꓠꓲ ꓪꓴꓸ ꓟ ꓶꓻ ꓔꓯ ꓘꓶꓽ ꓥꓳ ꓠꓴ ꓕꓽ ꓮ ꓟꓶ ꓣꓳ ꓮ ꓟꓶ ꓕꓲ ꓟ ꓟ ꓠꓲ ꓮꓸ ꓫꓵ ꓬꓲ ꓙꓰ ꓡ ꓕꓯ ꓛꓰꓹ ꓠꓯ ꓠꓲ ꓠꓬ ꓠꓲ ꓟ ꓖꓶ ꓛꓰꓹ ꓠꓬ ꓪꓴꓸ ꓡꓰ ꓖꓶ ꓠꓲ ꓬꓲ ꓒꓴꓽ ꓙꓳ ꓙꓳ ꓛꓰꓹ ꓐ ꓡ ꓓꓴ ꓟ ꓕꓲ ꓟ ꓬꓲ ꓙꓰ ꓓ꓿ ꓮ ꓡꓲ ꓠꓲ ꓒꓲ ꓡꓲ ꓬꓰ ꓕꓲ ꓣꓳ ꓐꓯ ꓓ ꓠꓲ ꓐꓯ ꓢꓲ ꓛꓰꓹ ꓛꓰꓹ ꓡꓲ ꓛꓰꓹ ꓛꓰꓹ ꓕꓲ ꓟ ꓟꓶ ꓢꓯꓼ ꓬꓲ ꓒꓴꓽ ꓟ ꓔꓯ ꓣꓳ ꓟꓽ ꓢꓷꓸ ꓟꓽ ꓓ꓿ ꓮ ꓡꓲ ꓬꓲ ꓒꓴꓽ ꓟꓬꓱ-ꓢꓲ ꓕꓲ-ꓳ-ꓣꓲ ꓟꓬꓱ-ꓢꓲ ꓕꓯ-ꓟꓲ ꓕꓲ ꓔꓯ ꓠꓲ ꓟꓽ ꓢꓷꓸ ꓟꓽ ꓓ꓿ ꓮ ꓡꓲ ꓕꓲ ꓟ ꓢꓷꓸ ꓢꓴ ꓟ ꓠꓽ ꓠꓲ ꓟꓽ ꓢꓷꓸ ꓟꓽ ꓓ ꓢ ꓠꓲ ꓢꓷꓸ ꓢꓴ ꓟ ꓠꓽ ꓠꓲ ꓐꓶꓹ ꓟꓽ ꓥ꓿ ꓟꓲꓽ ꓟ ꓬꓲ ꓒꓬꓱꓼ ꓡ ꓥ꓿ ꓮ ꓡꓲ ꓟꓴꓽ ꓗꓪ ꓢꓴ ꓠꓲ ꓛꓲ ꓟꓽ ꓐ ꓡ ꓡꓰ ꓕꓲ ꓟ ꓬꓲ ꓒꓴꓽ ꓙꓳ ꓙꓳ ꓛꓲ ꓡ ꓛꓲ ꓐ ꓡ ꓕꓽ ꓠꓽ ꓠꓲ ꓬꓲ ꓟꓶ ꓕꓲ ꓟ ꓔꓯ ꓣꓱꓽ ꓠ ꓗꓹ ꓡ꓿ ꓪꓴꓸ ꓡꓰ ꓗꓹ ꓬꓰ ꓥ꓿ ꓥ ꓠꓴ ꓦꓬꓼ ꓠꓬꓲ ꓗꓪ ꓖꓶ ꓠꓲ ꓐꓯ ꓢꓲ ꓛꓲ ꓒ ꓘꓶ ꓠꓬ ꓥ ꓠꓴ ꓓꓯ ꓢ ꓓ ꓒ ꓘꓶ ꓠꓬ ꓪꓴꓸ ꓡꓰ ꓖꓶ ꓠꓲ ꓬꓲ ꓟꓶ ꓗꓪ ꓮ ꓡꓲ ꓟ ꓣꓱꓽ ꓠ ꓗꓹ ꓓ꓿ ꓮ ꓡꓯ ꓛꓲ ꓛꓲ ꓬꓲ ꓡꓲ ꓙꓳ ꓙꓳ ꓛꓲ ꓟꓶ ꓬꓲ ꓒꓴꓽ ꓙꓳ ꓙꓳ ꓛꓲ ꓐꓲ ꓐꓲ ꓛꓲ ꓪꓴꓸ ꓡꓰ ꓟꓶ ꓥ꓿ ꓬꓲ ꓕꓲ ꓙꓳ ꓙꓳ ꓛꓲ ꓕꓲ ꓟ ꓠꓽ ꓠꓬ ꓘꓶ ꓬꓲ ꓙꓲ ꓓ ꓥ ꓐꓯ ꓠꓴ ꓟꓳ꓿ ꓮ ꓡꓯ ꓪꓴꓸ ꓟ ꓠꓽ ꓠꓲ ꓣꓱꓽ ꓗꓪ ꓓꓰ ꓗꓪ ꓖꓶ ꓠꓲ ꓜꓴ ꓜꓯꓼ ꓡ ꓬꓲ ꓟꓶ ꓣꓱꓽ ꓗꓪ ꓓꓰ ꓛꓲ ꓡꓯ ꓐꓯ ꓖꓶ ꓠꓴ ꓔꓯ ꓘꓴ ꓡ ꓥ꓿ ꓪꓴꓸ ꓡꓰ ꓥ꓿ ꓮ ꓡꓯ ꓥ ꓠꓴ ꓮ ꓔꓱꓹ ꓙꓳ ꓗꓪ ꓘꓶ ꓙꓳ ꓠꓬ ꓮ ꓟꓶ ꓟꓬ ꓖꓴ ꓗꓪ ꓚꓲ ꓒꓴ ꓚꓲ ꓒ ꓓꓽ ꓟ ꓠꓽ ꓟꓲ ꓙꓲ ꓒ ꓓꓽ ꓟ ꓬꓲ ꓠꓬꓲ ꓤ ꓕꓲ ꓥ ꓠꓴ ꓟꓴꓽ ꓖꓪ ꓕꓲ ꓚꓱꓹ ꓟꓴꓽ ꓖꓪ ꓕꓲ ꓚꓱꓹ ꓡꓳ ꓡ ꓬꓲ ꓠꓲ ꓓꓵꓽ ꓓꓶꓽ ꓐ ꓓꓵꓽ ꓟ ꓙꓲ ꓙꓲ ꓓꓶꓽ ꓐ ꓡ ꓠꓲ ꓪꓴꓸ ꓡꓰ ꓥ ꓟꓲ ꓖꓴ ꓗꓪ ꓬꓲ ꓘꓴ ꓟꓴꓽ ꓖꓪ ꓟ ꓔꓯ ꓩꓴ ꓓ ꓕꓲ ꓞꓹ ꓘꓴ ꓓꓶꓽ ꓡꓰ ꓟ ꓓꓶꓽ ꓡ ꓪꓴꓸ ꓡꓰ ꓟꓶ ꓠꓲ ꓟ ꓙꓰ ꓡ ꓣꓳ ꓔꓯ ꓮ ꓕꓽ ꓕꓽ ꓕꓲ ꓟ ꓬꓲ ꓔꓯ ꓟ ꓓꓶꓽ ꓢꓯꓼ ꓖꓲ ꓢꓯꓼ ꓬꓲ ꓕꓲ ꓟ ꓡꓯ ꓟꓴ ꓥ ꓕꓯ ꓟꓲ ꓕꓲ ꓟ ꓠꓽ ꓠꓬ ꓘꓹ ꓬꓲ ꓙꓰ ꓗꓷ ꓫꓵ ꓮ ꓡꓲ ꓕꓶꓻ ꓡꓲ ꓕꓶꓻ ꓮ ꓡꓲ ꓙꓬ ꓡꓲ ꓙꓬ ꓟ ꓥ꓿ ꓪꓴꓸ ꓡꓰ ꓕꓲ ꓟ ꓔꓯ ꓠꓽ ꓠꓲ ꓖꓼ ꓐ ꓡ ꓠꓽ ꓔ ꓐꓯ ꓠꓴ ꓟ ꓠꓽ ꓟ ꓥ꓿ ꓕꓶꓻ ꓟ ꓙꓬ ꓟ ꓚꓰ ꓔꓯ ꓪꓴꓸ ꓟ ꓠꓽ ꓠꓲ ꓪꓴꓸ ꓡꓰ ꓖꓼ ꓐ ꓡ ꓠꓽ ꓔ ꓪꓴꓸ ꓟ ꓠꓲ ꓐꓯ ꓢꓲ ꓕꓲ ꓣꓳ ꓖꓶ ꓒꓲ ꓡꓲ ꓬꓰ ꓕꓲ ꓣꓳ ꓬꓲ ꓘꓪ ꓡꓰ ꓕꓲ ꓟ ꓥ ꓐꓯ ꓠꓴ ꓟ ꓠꓽ ꓟꓳ ꓠꓴ ꓔ ꓠꓽ ꓠꓲ ꓮ ꓪꓴꓸ ꓕꓲ ꓟ ꓠꓽ ꓠꓲ ꓣꓳ ꓞꓳ ꓡꓰ ꓤ ꓪꓴꓽ ꓔꓯ ꓪꓴꓸ ꓡꓰ ꓢꓯꓼ ꓖꓶ ꓠꓲꓹ ꓫꓵ ꓟ ꓠꓲ ꓣꓳ ꓟꓬꓱ-ꓢꓲ-ꓫꓬ ꓕꓲ ꓣꓳ ꓒꓬꓱꓼ ꓡꓳ ꓐꓯ ꓓꓽ ꓠꓲ ꓠꓻ ꓟꓲ ꓖꓶ ꓙꓳ ꓡ ꓟ ꓟꓶ ꓥ꓿ ꓮ ꓡꓲ ꓠꓻ ꓟꓲ ꓡ ꓙꓳ ꓡ ꓡꓰ ꓔꓳ ꓐ ꓡ ꓠꓹ ꓔ ꓐꓰ ꓫꓵ ꓠꓯ ꓟꓶ ꓥ꓿ ꓮ ꓟ ꓠꓯ ꓮ ꓘꓹ ꓬꓲ ꓙꓰ ꓡ ꓮ ꓟꓳ ꓡꓰ ꓮ ꓘꓹ ꓟꓳ ꓟꓳ ꓪ ꓟꓶ ꓥ ꓣꓳ ꓖ ꓙꓲ ꓖꓶ ꓟꓳ ꓪ ꓟꓶ꓿ ꓮ ꓡ ꓞꓳ ꓟ ꓠꓯ ꓔꓯ ꓡ ꓔꓯ ꓡ ꓟꓲ ꓟ ꓙꓲ ꓡꓳ ꓐꓯ ꓓꓽ ꓠꓲ ꓮ ꓡꓲ ꓥ ꓠꓲꓹ ꓟ ꓟ ꓙꓲ ꓟ ꓘꓴ ꓔꓯ ꓐꓬ ꓡꓰ ꓟ ꓗꓷ ꓙꓳ꓿ ꓐꓬ ꓡꓰ ꓟ ꓙꓳ ꓫꓴ ꓐꓬ ꓡꓰ ꓟ ꓥ ꓜꓽ ꓠꓬꓲ ꓓꓳ ꓡꓰ ꓟ ꓗ ꓐꓬ ꓡꓰ ꓟꓶ ꓗꓪ ꓢꓯꓼ ꓟꓬ ꓒꓲꓼ ꓡ ꓞꓳ ꓖꓳ ꓡꓰ ꓙꓳ꓿ ꓮ ꓐꓳ ꓓꓳ ꓠꓲ ꓣꓳ ꓕꓲ ꓟ ꓔꓯ ꓠꓽ ꓠꓲ ꓣꓳ ꓟꓶ ꓢꓯꓼ ꓣꓳ ꓮ ꓔꓯ ꓟ ꓪꓽ ꓙꓳ ꓟꓶ ꓢꓯꓼ ꓟꓲ ꓐꓲ ꓘꓶꓽ ꓐꓲ ꓕꓱ ꓟ ꓔꓯ ꓣꓳ ꓗꓴꓷꓼ ꓗꓴꓷꓼ ꓛ ꓛ ꓫꓬꓼ ꓫꓬꓼ ꓢꓷ ꓠꓽ ꓔ ꓥ ꓐꓯ ꓠꓴ ꓟ ꓠꓯ ꓪꓴꓸ ꓕꓽ ꓠꓽ ꓠꓲ ꓣꓳ ꓙ ꓖꓶ ꓙ ꓟꓳ ꓐ ꓡ ꓥꓳ ꓟ ꓥ꓿ ꓬꓲ ꓟꓶ ꓙꓲ ꓟ ꓗꓷ ꓠꓽ ꓣꓳ ꓙ ꓟꓳ ꓐ ꓡ ꓥꓳ ꓐꓯ ꓠꓴ ꓟ ꓪꓴꓸ ꓡꓰ ꓢꓯꓼ ꓖꓶ ꓠꓲꓹ ꓫꓵ ꓠꓽ ꓔ ꓮ ꓠꓬꓲ ꓢꓷꓸ ꓡ ꓮ ꓠꓬꓲ ꓗꓪ ꓛꓲ ꓣꓳ ꓟꓲ ꓡ ꓙꓳ ꓡ ꓐꓯ ꓡꓰ ꓠꓲ ꓐ ꓡ ꓟꓬ ꓛꓲ ꓣꓳ ꓟ ꓠꓲ ꓟ ꓙꓳ ꓠꓽ ꓔ ꓟ ꓥ꓿ ꓪꓴꓸ ꓡꓰ ꓢꓲ ꓪꓽ ꓧꓳ ꓙ ꓣꓳ ꓟ ꓠꓲ ꓟ ꓙꓳ ꓢꓲ ꓠꓲ ꓖꓶ ꓣꓱꓽ ꓙ ꓣꓳ ꓟ ꓠꓲ ꓟ ꓙꓳ ꓢꓲ ꓠꓲ ꓣꓳ ꓪꓴ-ꓢ ꓟꓲ ꓓꓳꓽ ꓗꓷ ꓓꓳ ꓪ ꓐꓯ ꓓꓳ ꓪ ꓠꓯ ꓟ ꓥ꓿ ꓮ ꓕꓽ ꓠꓽ ꓠꓲ ꓪꓴꓸ ꓡꓰ ꓕꓲ ꓟ ꓠꓲ ꓟ ꓟ ꓠꓯ ꓘꓶꓸ ꓬꓲꓼ ꓙꓰ ꓓ ꓥ ꓘꓶꓸ ꓬꓲꓼ ꓙꓰ ꓥ꓿ ꓐꓰ ꓢꓲ ꓛꓲ ꓒ ꓕꓲ ꓣꓳ ꓠꓽ ꓠꓲ ꓖꓶ ꓒ ꓡꓰ ꓬꓰ ꓐꓯ ꓟ ꓐꓰ ꓕꓲ ꓗꓪ ꓬꓲ ꓔꓯ ꓟ ꓣꓳ ꓞꓳ ꓙꓳ ꓟ ꓥꓪ ꓥ ꓟꓲ ꓟ ꓥ꓿ ꓮ ꓘꓶꓸ ꓬꓲꓼ ꓙꓰ ꓥ꓿ ꓕꓲ ꓟ ꓠꓬ ꓣꓳ ꓜꓶꓻ ꓐꓱ ꓬꓲꓼ ꓙꓰ ꓟ ꓥꓳ꓿ ꓮ ꓟꓶ ꓣꓳ ꓡꓳ ꓟꓬꓱꓽ ꓗꓪ ꓣꓳ ꓮ ꓠꓲꓹ ꓤ ꓞꓳ ꓐꓯ ꓪꓽ ꓠꓬꓹ ꓪꓴꓽ ꓓꓰ ꓐꓯ ꓡꓯ꓿ ꓪꓽ ꓠꓬꓹ ꓪꓴꓽ ꓠꓬ ꓧꓶꓸ ꓕꓯ ꓥ ꓠꓴ ꓤ ꓠꓴ ꓔ ꓕꓽ ꓡꓰ ꓟꓴ ꓖꓴ ꓗꓪ ꓡꓳ ꓫꓵ꓿ ꓮ ꓡꓲ ꓖ ꓮ ꓟꓶ ꓗꓪ ꓛꓲ ꓛꓳ ꓬꓲ ꓟꓴꓽ ꓖꓪ ꓟ ꓞꓲ ꓣꓱꓽ ꓫꓵ ꓟ ꓙꓳ꓿ ꓬꓲ ꓮ ꓟꓶ ꓖꓴ ꓖꓪ ꓠꓬ ꓥ꓿ ꓬꓲ ꓡꓰ ꓠꓽ ꓣꓳ ꓐꓰ ꓫꓵ ꓖꓴ ꓟ ꓙꓳ꓿ ꓮ ꓟꓶ ꓞꓲ ꓟꓳ ꓟ ꓗꓪ ꓛꓲ ꓖꓴ ꓖꓪ ꓠꓬ ꓥ꓿ ꓮ ꓔ ꓔ ꓮ ꓡꓲ ꓬꓲ ꓡꓲ ꓙꓳ ꓙꓳ ꓞꓳ ꓙꓳ ꓪꓴ-ꓢ ꓔꓯ ꓡꓰ ꓬꓲ ꓮ ꓘꓶ ꓢꓲ ꓟꓽ ꓥ꓿ ꓕꓲ ꓡꓰ ꓥ ꓖꓳ ꓓꓳ ꓠꓲ ꓕꓲ ꓡꓰ ꓔꓯ ꓔꓯ ꓕꓲ ꓡꓰ ꓫꓬꓻ ꓠꓹ ꓟ ꓠꓽ ꓠꓲ ꓢꓳ ꓫꓵ ꓠꓲ ꓟꓽ ꓥ ꓟꓽ ꓥ꓿ ꓪꓴꓸ ꓡꓰ ꓥ ꓟꓲ ꓐꓹ ꓐꓯ ꓪꓴꓸ ꓡꓰ ꓞꓳ ꓙꓳ ꓟ ꓣꓳ ꓢꓯꓼ ꓕ ꓟ ꓮꓽ ꓙꓵ ꓟ ꓗꓪ ꓠꓽ ꓠꓲ ꓪꓴꓸ ꓡꓰ ꓬꓲ ꓖ ꓙꓳ ꓙꓳ ꓬꓲ ꓠꓽ ꓠꓲ ꓕꓲ ꓟ ꓠꓬ ꓕꓶꓻ ꓡꓰ ꓥꓳ ꓐꓯ ꓓꓳ ꓟ ꓠꓯ ꓟꓳ ꓟꓲ ꓓꓳ ꓓꓳ ꓡ ꓥꓳ꓾ ꓠꓴ ꓟꓲ ꓓꓳ ꓐꓲ ꓓꓳ ꓡ ꓥꓳ꓾ ꓢ ꓟꓲ ꓓꓳ ꓐꓲ ꓓꓳ ꓡ ꓥꓳ ꓐꓯ ꓓꓳ ꓟ ꓪꓴꓸ ꓡꓰ ꓢꓯꓼ ꓖꓶ ꓠꓲꓹ ꓫꓵ꓿ ꓮ ꓘꓶ ꓫꓸ ꓟꓳ ꓪ ꓟ ꓗꓪ ꓮ ꓘꓶ ꓢꓯꓼ ꓪ ꓣꓳ ꓓꓳ ꓙ ꓡꓳ꓿ ꓮ ꓕꓽ ꓮ ꓟꓶ ꓝꓸ ꓢꓲ ꓕꓲ ꓟ ꓟ ꓠꓽ ꓠꓲ ꓣꓳ ꓐꓰ ꓔꓯ ꓟꓳ ꓡꓲ ꓢꓯꓼ ꓔꓯ ꓟꓳ ꓐꓳ ꓢꓯꓼ ꓔꓯ ꓟꓳ ꓠꓲꓹ ꓡꓱ ꓢꓴ ꓢꓴ ꓠꓲꓹ ꓫꓵ ꓢꓴ ꓐꓱ ꓶ ꓠꓯ ꓟꓳ ꓕꓲ ꓟ ꓠꓬ ꓟꓶ ꓬꓴ-ꓚꓴ ꓛꓬ ꓠꓽ ꓕꓲ ꓟ ꓗꓪ ꓪꓴꓸ ꓡꓰ ꓕꓲ ꓗꓪ ꓪꓴꓸ ꓡꓰ ꓐꓲ ꓤꓲ ꓟꓶ ꓥ꓿ ꓮ ꓛꓬ ꓘꓹ ꓐꓲ ꓪꓴꓸ ꓔꓴ ꓢꓲ ꓠꓬ ꓠꓯ ꓟꓳ ꓪꓴꓸ ꓡꓰ ꓪꓴꓸ ꓗꓪ ꓪꓴꓸ ꓡꓰ ꓟꓸ ꓖꓶ ꓠꓽ ꓟ ꓠꓯ ꓪꓴꓸ ꓡꓰ ꓙꓽ ꓖꓶ ꓔꓬ ꓥ ꓐꓯ ꓓꓳ ꓠꓯ ꓪꓴꓸ ꓓꓽ ꓠꓲ ꓪꓴꓸ ꓗꓪ ꓮ ꓟꓶ ꓪꓴꓸ ꓘꓴ ꓖꓶ ꓠꓲ ꓙꓲ ꓢꓲ ꓠꓲ ꓟꓳ ꓢꓳ ꓣꓴ ꓪ ꓓꓽ ꓥ ꓐꓯ ꓓꓳ ꓟ ꓪꓴꓸ ꓗꓪ ꓩꓰ-ꓢꓲ-ꓐꓴ ꓗꓪ ꓖꓶ ꓡꓰ ꓬꓴ-ꓚꓴ ꓛꓬ ꓠꓽ ꓗꓪ ꓪꓴꓸ ꓡꓰ ꓢꓷꓸ ꓡ ꓢꓲ ꓓꓴ ꓟꓳ ꓐꓯ ꓓꓳ ꓟ ꓟꓳ ꓮꓽ ꓙꓵ ꓢꓲ ꓪꓴꓸ ꓡꓰ ꓐꓯ ꓠꓲꓹ ꓫꓵ꓿ ꓟꓸ ꓒ ꓪꓴꓸ ꓟ ꓠꓬ ꓘꓶꓸ ꓙꓽ ꓓꓴ ꓟ ꓥꓳ꓿ ꓮ ꓟꓶ ꓠꓬ ꓳ-ꓡꓯ ꓘꓰꓼ ꓥ ꓟ ꓑꓳꓸ ꓠꓴ ꓟ ꓥ꓿ ꓳ-ꓡꓯ ꓗꓪ ꓚꓳ ꓡꓰ ꓣꓳ ꓢꓷꓸ ꓠꓲꓹ ꓫꓵ ꓠꓴ ꓪꓴꓸ ꓡꓰ ꓐꓯ ꓟꓸ ꓖꓴ ꓕꓽ ꓠꓬ ꓮ ꓟꓯ ꓣꓳ ꓣꓳ ꓡꓲ ꓢꓴ ꓞꓳ ꓡꓱ ꓤ ꓐꓴ ꓟ ꓥ ꓐꓯ ꓢꓴ ꓔꓯ ꓪ ꓔ ꓠ ꓐ ꓢꓴ ꓥ ꓟꓲ ꓢ ꓢ ꓪꓴꓸ ꓡꓰ ꓟ ꓥ꓿ ꓬꓲ ꓪꓽ ꓥ ꓟꓲ ꓧꓪ ꓟꓲ ꓢꓲ ꓠꓲ ꓪꓴꓸ ꓡꓰ ꓠ ꓠꓹ ꓪ ꓬꓰ ꓥꓳ꓿ ꓔꓯ ꓟ ꓠꓬ ꓗꓷ ꓙꓲ ꓟ ꓔꓯ ꓫꓵ ꓥꓳ ꓟ ꓒꓳ ꓮꓽ ꓙꓵ ꓢꓴ ꓥ ꓟꓲ ꓥꓳ ꓡꓳꓸ ꓔꓬ ꓥꓳ ꓐꓰ ꓕꓱ ꓡꓰ ꓓꓳ ꓙ ꓡꓳ꓿ ꓥ ꓪ ꓫꓵ ꓥꓳ꓿ ꓟꓸ ꓒ ꓝꓸ ꓤ ꓠꓲ ꓢꓷꓸ ꓠꓲꓹ ꓫꓵ ꓟ ꓠꓲ ꓟꓸ ꓒ ꓜꓶꓻ ꓠꓯꓸꓼ ꓗꓪ ꓮꓽ ꓘꓶꓸ ꓢꓲꓽ ꓙꓲ ꓫꓵ ꓟꓳ ꓮꓽ ꓘꓶꓸ ꓓꓲꓽ ꓙꓳ ꓫꓵ ꓠꓲꓽ ꓕꓲ ꓫꓵꓽ ꓫꓵ ꓝꓮꓲ ꓠꓬ ꓣꓳ ꓟꓲꓽ ꓕꓯꓽ ꓢꓲ ꓗꓪ ꓣꓳ ꓟꓲꓽ ꓐꓬꓱꓽ ꓘꓶꓽ ꓮꓸ ꓫꓵ ꓬꓰ ꓠꓲꓽ ꓫꓵ ꓟ ꓔꓯ ꓟꓳꓸ ꓟꓳ꓿ ꓕꓱ ꓡꓱ ꓔꓯ ꓟꓳꓸ ꓥ ꓟꓲ ꓮ ꓔꓯ ꓕꓱ ꓡꓱ ꓟꓸ ꓒ ꓗꓪ ꓐꓰ ꓮ ꓔꓯ ꓐꓯ ꓟꓳꓸ ꓗꓪ ꓡꓯ꓿ ꓓꓲꓽ ꓙꓽ ꓟ ꓖꓶ ꓐꓯ ꓖꓴ ꓟꓽ ꓓ ꓥꓳ꓿ ꓗꓳꓸ ꓗꓷ ꓟ ꓗꓪ ꓪꓴꓸ ꓡꓰ ꓣꓳ ꓕꓯ ꓪ ꓟꓲꓽ ꓬꓰ ꓛꓳꓽ ꓒꓯꓹ ꓐꓴ ꓔꓯ ꓓꓲꓽ ꓙꓽ ꓟ ꓖꓶ ꓐꓯ ꓖꓴ ꓟꓽ ꓓ ꓥꓳ꓿ ꓒꓬꓱꓼ ꓡ ꓠꓲꓹ ꓫꓵ ꓟ ꓖꓶ ꓟꓶ ꓟꓶ ꓙꓳ ꓠꓯ ꓟꓳ꓿ ꓪꓴꓸ ꓡꓰ ꓥ ꓟꓲ ꓗꓪ ꓐꓰ ꓐꓯ ꓖꓴ ꓟꓽ ꓓ ꓪ ꓛꓬ ꓠꓲ ꓪꓴꓸ ꓡꓰ ꓕꓲ ꓘꓶꓽ ꓠꓬꓲ ꓘꓶꓽ ꓙꓳ ꓟ ꓠꓲ ꓕꓲ ꓠꓽ ꓠꓲ ꓣꓳ ꓒꓬꓱꓼ ꓡ ꓓꓻ ꓠꓬ ꓮ ꓐꓽ ꓟ ꓐꓴ ꓐꓰ ꓕꓲ ꓪꓽ ꓔꓯ ꓠꓲꓹ ꓫꓵ ꓮ ꓪ ꓠꓽ ꓠꓲ ꓟꓶ ꓥ꓿ ꓣꓳ ꓬꓲ ꓕꓲ ꓠꓲ ꓐꓴ ꓐꓰ ꓕꓲ ꓪꓽ ꓔꓯ ꓠꓲꓹ ꓫꓵ ꓮ ꓪ ꓠꓲ ꓘꓶ ꓪꓴꓸ ꓡꓰ ꓠꓲꓹ ꓟ ꓗꓪ ꓕꓯ ꓟꓲ ꓙꓳ ꓐꓴ ꓠꓬꓲ ꓘꓶꓽ ꓕꓲ ꓘꓶꓽ ꓟ ꓡꓰ ꓣꓳ ꓟꓶ ꓢꓯꓼ ꓜꓴ ꓳ-ꓟꓲ-ꓖ ꓟꓶ ꓥ꓿ ꓟꓶ ꓢꓯꓼ ꓜꓴ ꓛꓳꓽ ꓒꓯꓹ ꓐꓴ ꓥ ꓟ ꓟꓶ ꓢꓲ-ꓢꓲ-ꓒꓬꓴ ꓐꓴ ꓮꓲ-ꓪꓲ ꓐꓴ ꓥ꓾ ꓙꓲ-ꓠꓲ-ꓪꓲ ꓐꓴ ꓙꓽ-ꓠꓲ ꓐꓴ ꓣꓳ ꓳ-ꓟꓲ-ꓖ ꓜꓴ ꓗꓪ ꓟ ꓣꓳ ꓮꓸ ꓞꓲ ꓟꓸ ꓒ ꓮꓸ ꓞꓲ ꓐꓴ ꓟꓸ ꓒ ꓟ-ꓕꓲ ꓐꓴ ꓮ ꓒꓳ ꓮ ꓘꓰ ꓐꓴ ꓮꓽ ꓙꓵ ꓢꓴ ꓔꓯ ꓣꓳ ꓡꓰ ꓮꓽ ꓘꓶꓸ ꓓꓲꓽ ꓙ ꓠꓬꓲ ꓔ ꓮ ꓟꓶ ꓠꓽ ꓠꓲ ꓣꓳ ꓕꓲ ꓣꓳ ꓕꓲ ꓗꓪ ꓠꓲ ꓪꓴꓸ ꓡꓰ ꓠꓬ ꓟ ꓕꓲ ꓣꓳ ꓕꓲ ꓪꓴꓸ ꓡꓰ ꓠꓬ ꓪꓴꓸ ꓡꓰ ꓥ ꓟꓲ ꓒꓬꓱꓼ ꓡ ꓓꓻ ꓠꓽ ꓠꓲ ꓣꓳ ꓟꓲ ꓕꓯꓽ ꓢꓲ ꓗꓪ ꓔ ꓪꓴꓸ ꓢꓲ ꓠꓲ ꓢꓲ ꓔꓲ ꓫꓳ ꓡ ꓖꓶ ꓬꓰ ꓠꓲꓹ ꓫꓵ ꓥ ꓟ ꓠꓯ ꓟ ꓢꓲ ꓔꓲ ꓫꓳ ꓖꓶ ꓬꓰ ꓠꓲꓹ ꓫꓵ ꓟꓴ ꓖꓪ ꓗꓪ ꓖꓶ ꓠꓲ ꓪꓴꓸ ꓡꓰ ꓛꓲ ꓠꓲꓹ ꓫꓵ ꓮ ꓔ ꓮ ꓔ ꓐꓯ ꓔ ꓳ-ꓟꓲ-ꓖ ꓐꓯ ꓟ ꓟꓲ ꓟ ꓔꓯ ꓮ ꓟꓶ ꓣꓳ ꓑꓲ ꓔ ꓐꓴ ꓖꓶ ꓟ ꓥ ꓟ ꓟꓲ ꓡ ꓠꓯ ꓟ ꓮ ꓘꓶ ꓡꓰ ꓥꓳ ꓡꓳꓸ ꓠꓬꓲ ꓫꓬꓼ ꓗꓷ ꓙꓳ ꓮ ꓓ ꓠꓲ ꓒꓬꓱꓼ ꓡ ꓓꓻ ꓠꓬ ꓕꓲ ꓟ ꓠꓽ ꓠꓲ ꓟꓲ ꓕꓯꓽ ꓢꓲ ꓗꓪ ꓠꓲ ꓪꓴꓸ ꓡꓰ ꓥꓳ ꓡꓳꓸ ꓔ ꓥ꓿ ꓳ ꓟ ꓪꓴꓸ ꓡꓰ ꓳ ꓟ ꓠꓽ ꓠꓲ ꓮ ꓘꓶ ꓠꓲꓹ ꓟ ꓠꓯꓸ ꓗꓪ ꓙꓳ ꓕꓲ ꓟ ꓳ ꓟ ꓥ ꓕꓽ ꓮ ꓟ ꓕꓲ ꓘꓶ ꓟ ꓠꓲ ꓣꓳ ꓥꓪ ꓖꓶ ꓠꓲ ꓪꓴꓸ ꓡꓰ ꓛꓲ ꓐꓴ ꓐꓰ ꓢꓲ ꓘꓰ ꓓ ꓐꓰ ꓢꓲ ꓢꓷꓸ ꓠꓲꓹ ꓕꓲ ꓟ ꓠꓽ ꓠꓲ ꓮꓽ ꓔ ꓠꓯꓼ ꓣꓳ ꓮ ꓡꓲ ꓐ ꓡ ꓡꓰ ꓠꓯꓸ ꓟ ꓥ꓿ ꓪꓴꓸ ꓡꓰ ꓔꓲ ꓖꓶ ꓒꓡꓰ ꓕꓲ ꓣꓳ ꓠꓯ ꓠꓯ ꓟ ꓥ꓿ ꓪꓴꓸ ꓡꓰ ꓔꓲ ꓟꓬ ꓕꓯ ꓢꓲ ꓖꓳ ꓔꓲ ꓢꓯꓼ ꓕꓴ ꓙꓰ ꓠꓲ ꓫꓬ ꓥ꓿ ꓮ ꓡꓲ ꓐ ꓡ ꓡꓰ ꓠꓯ ꓟꓴ ꓬꓲ ꓗꓳ ꓔ ꓖꓳ ꓞꓳ ꓡꓰ ꓙꓳ ꓒ ꓔꓯ ꓢꓯꓼ ꓖꓶ ꓧꓳ ꓓꓳ ꓬꓲ ꓫꓵꓽ ꓙꓲ ꓗꓪ ꓪꓴꓸ ꓡꓰ ꓬꓲ ꓙꓵꓹ ꓗꓴꓷꓼ ꓬꓲ ꓙꓳˍ ꓟ ꓐꓰ ꓕꓲ ꓡꓰ ꓙꓳˍ ꓪ ꓡꓰ ꓐꓰ ꓠꓯ ꓪꓴꓸ ꓡꓰ ꓢꓯꓼ ꓕꓴ ꓙꓰ ꓠꓲ ꓫꓬ ꓪꓴꓸ ꓟ ꓠꓲ ꓟ ꓠꓯ ꓗꓪ ꓙꓳˍ ꓪ ꓥ ꓪ ꓐꓯ ꓓꓳ ꓟꓴ ꓠꓲꓹ ꓐꓯ ꓠꓬ ꓗꓷ ꓙꓳˍ ꓡꓰ ꓗꓷ ꓐꓯ ꓖꓴ ꓟ ꓔ ꓪ꓿ ꓥ ꓪ ꓛꓳ ꓒꓯꓹ ꓪ ꓙꓲ ꓔꓯ ꓗꓷ ꓠꓲ ꓳ-ꓟꓯ-ꓖ ꓐꓯ ꓟꓬꓱ-ꓜꓲ ꓣꓳ ꓟꓰ ꓮ ꓙꓲ ꓔꓯ ꓗꓷ ꓠꓲ ꓘꓶ ꓓꓲ ꓙ ꓥ ꓐꓯ ꓓꓳ ꓟ ꓟꓴ ꓡꓲ ꓢꓲ ꓕꓯ ꓙꓳ ꓔꓲ ꓐꓯ ꓩ ꓡ ꓟꓴ ꓗꓷ ꓫꓸ ꓟꓳ꓿ ꓟꓸ ꓒ ꓝꓸ ꓢꓲ ꓠꓬ ꓮ ꓟꓶ ꓢꓲ ꓠꓲ ꓫꓬ ꓓꓴ ꓟ ꓠꓲ ꓮ ꓟꓶ ꓠꓽ ꓠꓲ ꓟꓸ ꓒ ꓠꓬ ꓔꓯ ꓗꓪ USA ꓗꓴꓷꓼ ꓗꓪ ꓛꓲ ꓡꓳ ꓟꓳ꓿ ꓖꓪ ꓑꓳꓸ ꓓꓴ ꓠꓲ ꓡꓴꓽ ꓟꓲꓽ ꓗꓴꓷꓼ ꓟꓬ-ꓟ ꓗꓴꓷꓼ ꓐꓰ USA ꓗꓴꓷꓼ ꓠꓬ ꓞꓳ ꓜꓳ ꓚꓱꓹ ꓟ ꓥ ꓕꓲ ꓫꓵꓹ ꓕꓲ ꓫꓵꓽ ꓗꓪ ꓬꓲ ꓜꓶꓻ ꓙꓶ ꓗꓪ ꓕꓱ ꓡꓱ ꓐꓰ ꓮꓽ ꓘꓶꓸ ꓕꓱ ꓡꓱ ꓐꓰ ꓟꓽ ꓪꓽ ꓡꓯꓽ ꓘꓳ ꓓꓴ ꓟ ꓥ ꓪ ꓥꓳ ꓠꓲ ꓕꓱ ꓟ ꓠꓬꓲ ꓪꓽ ꓙꓲ ꓢꓲ ꓔ ꓟ ꓥꓳ꓿ ꓖꓪ ꓑꓳꓸ ꓓꓴ ꓠꓲ ꓟꓸ ꓒ ꓠꓴ ꓔꓯ ꓗꓪ ꓛꓲ ꓡ ꓕꓯ ꓔꓯ ꓗꓪ ꓟꓬꓱ-ꓜꓲ-ꓫꓲ ꓐꓴ ꓔꓯ ꓔꓯ ꓠꓬꓲ ꓢꓲ ꓠꓬꓲ ꓥ ꓣꓳ ꓡꓳ ꓟꓴ ꓗꓪ ꓟ ꓔꓯ ꓠꓬꓲ ꓣꓳ ꓮ-ꓟꓷ-ꓣꓲ-ꓗ ꓗꓪ ꓔꓯ ꓗꓪ USA ꓗꓪ ꓛꓲ ꓡ ꓕꓯ ꓟꓬꓱ-ꓜꓲ-ꓫꓲ ꓐꓴ ꓮ ꓡꓲ ꓫꓵꓽ ꓗꓪ ꓮ ꓡꓲ ꓟꓲꓽ ꓐꓬꓱꓼ ꓘꓶꓽ ꓔꓯ ꓠꓬ ꓠꓴ ꓟꓳꓻˍ ꓟ ꓠꓯꓸ ꓟꓳ ꓢꓲ ꓠꓲꓹ ꓟꓽ ꓫꓱꓸ ꓡꓯꓽ ꓘꓳˍ ꓟ ꓕꓱ ꓟ ꓔꓯ ꓟꓳꓻ ꓔꓯ ꓤ ꓕꓱ ꓡꓰ ꓮ ꓔꓯ ꓤ ꓚ ꓟꓸ ꓖꓶ ꓗꓹ ꓡꓰ ꓟ ꓪꓴꓸ ꓟ ꓘꓶꓸ ꓜꓳꓽ ꓫꓵꓽ ꓠꓬꓲ ꓘꓶꓽ ꓥꓳ꓿ ꓠꓬꓲ ꓕꓯ ꓟ ꓠꓬ ꓢꓷꓸ ꓖꓶ ꓢꓷꓸ ꓙꓲꓽ ꓙꓳˍ꓿ ꓮ ꓡꓽ ꓠꓽ ꓠꓲ ꓟꓬꓱ-ꓜꓲ-ꓫꓲ ꓐꓯ ꓕꓽ ꓠꓬ ꓒꓡꓰ-ꓬ ꓢꓲ-ꓖ ꓙꓲꓽ ꓐ ꓥꓳ ꓟꓽ ꓥ꓿ ꓢꓳ ꓓꓳ ꓟꓽ ꓥ꓿ ꓮ ꓡꓽ ꓠꓬ ꓔꓲ ꓕꓳ ꓡꓳ ꓬꓰ ꓟꓽ ꓥ꓿ ꓟꓶ ꓢꓯꓼ ꓫꓬꓹ ꓢꓴ ꓮꓽ ꓙꓵ ꓐ ꓥꓳ꓿ ꓮ ꓡꓽ ꓠꓲ ꓣꓳ ꓮ ꓟꓶ ꓓꓲ-ꓟꓳ-ꓗꓷ-ꓣꓲ ꓗꓴꓷꓼ ꓡꓰ ꓗꓪ ꓠꓽ ꓠꓲ ꓕꓱ ꓟ ꓠꓬ ꓘꓶꓸ ꓕꓱ ꓡꓰ ꓶꓼ ꓫꓵꓽ ꓗ ꓬꓰ ꓥ꓿ ꓟꓽ ꓪꓽ ꓣꓳ ꓟꓽ ꓐꓰ꓿ ꓮꓸ ꓫꓵ ꓑꓶꓸ ꓐꓯ ꓠꓬ ꓕꓲ ꓫꓵꓽ ꓟꓴꓽ ꓗꓪ ꓠꓽ ꓠꓲ ꓕꓲ ꓫꓵꓽ ꓟꓴꓽ ꓗꓪ ꓠꓽ ꓠꓲ ꓔꓯ ꓟ ꓢꓲ ꓒ ꓗꓳ-ꓢꓲ-ꓔꓲ-ꓚꓴ-ꓫꓲ ꓐꓯ ꓡꓳ ꓗꓪ ꓐꓰ ꓟꓽ ꓥ꓿ ꓕꓱ ꓟ ꓔꓯ ꓪꓴꓸ ꓡꓰ ꓶꓼ ꓫꓵꓽ ꓬꓲ ꓪꓽ ꓔꓯ ꓕꓱ ꓡꓰ ꓮ ꓡꓲ ꓐꓯ ꓙꓵꓽ ꓗ ꓗꓪ ꓐꓰ ꓕꓱ ꓡꓰ ꓮꓽ ꓙꓵ ꓙꓵꓽ ꓗ ꓗꓪ ꓐꓰ ꓞꓳ ꓤ ꓕꓲ ꓣꓳ ꓟꓶ ꓙꓲꓽ ꓙꓳˍ ꓟ ꓮꓽ ꓙꓵ ꓔꓯ ꓢꓲ ꓒ ꓗꓪ ꓐꓰ ꓕꓱ ꓡꓰ ꓮꓽ ꓙꓵ ꓬꓲꓻ ꓙ ꓟ ꓔꓳꓹ ꓙ ꓟ ꓙꓵꓽ ꓗ ꓗꓪ ꓐꓰ ꓕꓲ ꓙꓳˍ꓿ ꓔꓯ ꓥꓪ ꓐꓯ ꓠꓬ ꓕꓲ ꓫꓵꓽ ꓟꓴꓽ ꓗꓪ ꓛꓲ ꓐꓴ ꓛꓲ ꓒ ꓕꓲ ꓣꓳ ꓐꓯ ꓡꓯ ꓬꓲ ꓛꓲ ꓔ ꓟ ꓮꓽ ꓙꓵ ꓠꓽ ꓮꓽ ꓙꓵ ꓠꓽ ꓠꓲ ꓬꓲ ꓔꓯ ꓫꓬꓼ ꓢꓲ ꓠꓲ ꓕꓲ ꓟ ꓬꓲ ꓛꓲ ꓔ ꓟ ꓔꓯ ꓢꓴ ꓠꓲ ꓔꓳ ꓘꓴꓽ ꓟ ꓙꓲ ꓘꓴꓽ ꓕꓽ ꓠꓽ ꓠꓲ ꓕꓲ ꓟ ꓪꓴꓸ ꓡꓰ ꓢꓲ ꓒ ꓗꓪ ꓐꓰ ꓳ ꓐꓴ ꓓꓰꓽ ꓬꓰ ꓮ ꓬꓰ ꓣꓳ ꓡ ꓬꓲ ꓡꓰ ꓪꓴꓸ ꓡꓰ ꓫꓵꓽ ꓙꓳ ꓥ꓿ ꓪꓴꓸ ꓐꓳ ꓓꓴ ꓠꓬꓲ ꓪꓴꓸ ꓐꓳ ꓓꓯ ꓕꓱ ꓟ ꓠꓲ ꓕꓱ ꓡꓱ ꓮ ꓗ ꓗꓴꓷ ꓕꓱ ꓡꓱ ꓬꓰ ꓖꓪ ꓐꓳ ꓓꓴ ꓕꓲ ꓫꓵꓽ ꓟꓴꓽ ꓗꓪ ꓞꓳ ꓤ ꓟꓴꓽ ꓖꓪ ꓖꓪ ꓢꓴ ꓥ ꓟꓲ ꓟꓴꓽ ꓖꓪ ꓗꓪ ꓫꓬꓼ ꓢꓴ ꓥ ꓟꓲ ꓚꓲ ꓐꓴ ꓚꓲ ꓢꓴ ꓥ ꓟꓲ ꓬꓲ ꓪꓽ ꓠꓬ ꓪꓴꓸ ꓡꓰ ꓮ ꓡꓲ ꓮ ꓬꓲ ꓮ ꓡꓲ ꓤ ꓪ ꓟ ꓤ ꓪ ꓓꓻ ꓟ ꓪꓴꓸ ꓡꓰ ꓥ꓿ ꓮ ꓡꓲ ꓣꓳ ꓟꓴꓽ ꓗꓪ ꓐꓯ ꓠꓽ ꓠꓲ ꓕꓲ ꓪꓴꓸ ꓐꓳ ꓓꓯ ꓕꓱ ꓡꓱ ꓫꓵꓽ ꓠꓲ ꓕꓱ ꓡꓱ ꓮ ꓗꓪ ꓗꓴꓷ ꓟ ꓥ꓿ ꓕꓲ ꓔꓳꓹ ꓙ ꓟ ꓕꓲ ꓫꓵꓽ ꓟꓽ ꓙꓳ ꓟ ꓑꓶꓸ ꓓꓴ ꓠꓲ ꓣꓳ ꓠꓲ ꓟꓴꓽ ꓖꓪ ꓗꓪ ꓫꓬꓼ ꓢꓴ ꓠꓲ ꓪꓴꓽ ꓤ ꓠꓬ ꓕꓱ ꓟ ꓠꓽ ꓠꓲ ꓮ ꓡꓲ ꓟ ꓬꓲ ꓫꓵꓽ ꓟꓽ ꓙꓲ ꓫꓵꓽ ꓕꓲ ꓟ ꓟ ꓥ ꓐꓴ ꓥ꓿ ꓪꓴꓸ ꓐꓳ ꓓꓴ ꓠꓲ ꓮ ꓘꓶ ꓢꓯꓼ ꓕꓳ ꓡꓰ ꓠꓲ ꓤ ꓪ ꓟꓽ ꓓ ꓣꓳ ꓪꓰ ꓡꓰ ꓙꓳ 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 ꓖꓰ ꓪꓰ ꓡꓰ ꓙꓳ ꓐꓴ ꓖꓰ ꓕꓱ ꓟ ꓠꓽ ꓠꓲ ꓘꓶꓸ ꓟꓽ ꓙꓳ ꓫꓵꓽ ꓮ ꓫꓵ ꓐꓯ ꓠꓽ ꓪꓴꓸ ꓐꓳ ꓓꓰꓽ ꓟ ꓟꓽ ꓙꓳ ꓐꓳ ꓓꓴ ꓙꓲ ꓗ ꓟꓽ ꓙꓳ ꓐꓳ ꓓꓴ ꓠꓲ ꓥ ꓐꓯ ꓓꓴ ꓟ ꓪꓴꓸ ꓡꓰ ꓥ꓿ ꓪꓴꓸ ꓡꓰ ꓥ ꓟꓲ ꓪꓴꓸ ꓕꓽ ꓠꓽ ꓠꓲ ꓪꓴꓸ ꓗꓪ ꓕꓲ ꓘꓶꓽ ꓐꓯ ꓠꓲꓹ ꓫꓵˍ ꓟ ꓠꓬ ꓠꓲ ꓣꓳ ꓟꓴꓽ ꓗꓪ ꓠꓽ ꓠꓲ ꓕꓲ ꓫꓵꓽ ꓟꓴꓽ ꓗꓪ ꓠꓬ ꓟꓴꓽ ꓗꓪ ꓘꓴꓷ ꓕꓲ ꓘꓴꓷ ꓕꓲ ꓟ ꓗꓳ-ꓑꓲ-ꓣꓯꓼ ꓓꓳ ꓡꓳ ꓐꓯ ꓕꓽ ꓠꓲ ꓗꓳ-ꓑꓲ-ꓣꓯꓼ ꓕꓲ ꓟ ꓕꓲ ꓠꓽ ꓠꓲ ꓕꓲ ꓟ ꓠꓬ ꓑ-ꓟꓲ-ꓫꓲ ꓟꓽ ꓙꓳ ꓙꓳ ꓟꓴ ꓥ꓿ ꓕꓲ ꓡꓰ ꓠꓴ ꓣꓱꓽ ꓐꓯ ꓢꓲ ꓠꓲ ꓙꓵꓽ ꓪ ꓟꓽ ꓖꓶ ꓡ ꓡ ꓣꓱꓽ ꓟꓽ ꓓ꓿ ꓮ ꓡꓯ ꓕꓲ ꓟ ꓠꓽ ꓠꓲ ꓬꓲ ꓔꓯ ꓟ ꓔꓯ ꓟꓴꓽ ꓗꓪ ꓘꓴꓷ ꓕꓲ ꓟ ꓠꓬ ꓕꓲ ꓘꓴꓷ ꓫꓬꓹ ꓓꓳ ꓟ ꓠꓬ ꓮꓽ ꓟꓯꓸ ꓞꓲ ꓘꓳꓼ ꓐꓱ ꓶ ꓬꓲ ꓒ ꓬꓲ ꓟ ꓡꓰ ꓫꓬꓹ ꓟ ꓬꓲ ꓜꓽ ꓦꓬꓼ ꓠꓬꓲ ꓗꓪ ꓛꓲ ꓒꓴ ꓓꓴꓽ ꓡ ꓠꓬꓲ ꓫꓵꓽ ꓥ꓿ ꓮ ꓟꓶ ꓬꓲ ꓞꓲ ꓘꓳꓼ ꓗꓪ ꓛꓲ ꓥ ꓠꓬꓲ ꓞꓲ ꓢ ꓞꓲ ꓘꓳꓼ ꓮ ꓕꓲ ꓣꓳ ꓠꓽ ꓠꓲ ꓮ ꓡ ꓥ ꓡꓲ ꓥꓪ ꓞꓲ ꓘꓳꓼ ꓡꓰ ꓕꓲ ꓟ ꓠꓬ ꓪꓴꓸ ꓡꓰ ꓒꓴ ꓓꓴꓽ ꓫꓵꓽ ꓪꓴꓸ ꓡꓰ ꓙꓱ ꓙꓳ ꓫꓵꓽ ꓥ ꓐꓴ꓿ ꓮ ꓔ ꓐꓯ ꓕꓽ ꓔꓯ ꓗꓪ ꓔꓯ ꓗꓪ ꓐꓰ ꓣꓱꓽ ꓢꓴ ꓮꓽ ꓙꓵ ꓟ ꓔꓯ ꓗꓪ ꓐꓰ ꓣꓱꓽ ꓢꓴ ꓟ ꓠꓬ ꓬꓲ ꓔꓯ ꓟ ꓘꓴ ꓑꓬꓱ ꓛꓬ ꓓꓰꓽ ꓠꓽ ꓥ꓿ ꓘꓴ ꓑꓬꓱ ꓛꓬ ꓓꓰꓽ ꓢꓲ ꓠꓲ ꓔꓯ ꓗꓪ ꓙꓳ ꓮ ꓡꓲ ꓬꓲ ꓒꓴꓽ ꓟ ꓖꓶ ꓠꓽ ꓔ ꓙꓲ ꓖꓶ ꓠꓽ ꓔꓳ ꓫꓵꓽ ꓕꓲ ꓡꓰ ꓣꓱꓽ ꓫꓵꓽ ꓕꓲ ꓫꓵꓽ ꓟꓴ ꓗꓪ ꓠꓽ ꓠꓲ ꓕꓲ ꓥ ꓪ ꓐꓴ ꓓꓴ ꓠꓲ ꓬꓲ ꓪꓽ ꓠꓬ ꓕꓲ ꓡꓰ ꓤ ꓪ ꓓꓳ ꓪ ꓬꓰ ꓐꓴ ꓐꓯ ꓓꓴ ꓟ ꓠꓯ ꓣꓳ ꓟꓴ ꓗꓪ ꓠꓽ ꓠꓲ ꓖꓪ ꓠꓴ ꓟ ꓠꓲ ꓑ ꓫꓵ ꓗꓪ ꓗꓪ ꓡꓰ ꓠꓲ ꓮ ꓡꓲ ꓚꓬ ꓬꓰ ꓢꓴ ꓟ ꓠꓲ ꓤ ꓟ ꓪ ꓕꓲ ꓟ ꓠꓽ ꓠꓲ ꓗꓹ ꓟ ꓜꓳ ꓬꓲ ꓕꓲ ꓟ ꓥ꓿ ꓪꓴꓸ ꓡꓰ ꓥ ꓟꓲ ꓮ ꓟꓶ ꓠꓬ ꓣꓳ ꓫꓵꓽ ꓗꓴꓷꓼ ꓫꓵꓽ ꓪꓴꓸ ꓥ ꓟꓲ ꓒꓳꓹ ꓡꓳ ꓫꓵꓽ ꓦꓬꓼ ꓠꓬꓲ ꓛꓲ ꓡ ꓕꓽ ꓠꓲ ꓕꓲ ꓟ ꓠꓬ ꓐꓯ ꓡꓳ ꓪꓴꓸ ꓐꓴ ꓓꓯ ꓟ ꓠꓽ ꓠꓲ ꓟꓶ ꓥ꓿ ꓙꓲ ꓗ ꓟ ꓠꓲ ꓡ ꓥꓳ ꓐꓯ ꓓꓴ ꓟ ꓠꓯ ꓬꓰ ꓑꓮꓲ ꓘꓴꓷꓼ ꓟꓴ ꓑꓮꓲ ꓘꓴꓷꓼ ꓕꓲ ꓟ ꓪꓴꓸ ꓡꓰ ꓥ꓿ ꓪꓴꓸ ꓡꓰ ꓕꓲ ꓫꓵꓽ ꓟꓴ ꓗꓪ ꓔꓲ ꓗ ꓠꓬ ꓟꓴ ꓑꓮꓲ ꓘꓴꓷꓼ ꓐꓯ ꓕꓲ ꓟ ꓥꓳ ꓫꓵꓽ꓿ ꓟꓴ ꓑꓮꓲ ꓘꓴꓷꓼ ꓕꓲ ꓟ ꓠꓽ ꓠꓲ ꓕꓲ ꓟ ꓠꓲ ꓠꓴ ꓔꓯ ꓥ ꓐꓯ ꓓꓴ ꓟ ꓥꓳ ꓐꓯ ꓕꓽ ꓠꓽ ꓠꓲ ꓠꓴ ꓟꓽ ꓓ ꓪ ꓠꓲ ꓟ ꓡꓰ ꓠꓴ ꓠꓴ ꓠꓬ ꓢꓲ ꓡ ꓝꓲ ꓠꓴ ꓮ ꓪꓴꓸ ꓐꓯ ꓒꓴ ꓐꓴ ꓡꓯ ꓕꓲ ꓡꓰ ꓖꓶ ꓫꓵꓽ ꓥ꓿ ꓠꓯ ꓕꓲ ꓑꓯꓹ ꓬꓲ ꓪꓽ ꓡ ꓝꓲ ꓟ ꓚꓲ ꓪꓴꓸ ꓡꓰ ꓥ꓿ ꓣꓳ ꓟꓴ ꓗꓪ ꓖꓶ ꓠꓲ ꓪꓴꓸ ꓡꓰ ꓗ ꓡ ꓥ꓿ ꓪꓴꓸ ꓐꓴ ꓓꓴ ꓠꓲ ꓮ ꓟꓶ ꓣꓳ ꓟꓬꓱ-ꓢꓲ-ꓫꓬꓲ ꓐꓴ ꓮ ꓡꓲ ꓟ ꓥ ꓟꓲ ꓖꓪ ꓢꓴ ꓥ ꓟꓲ ꓟꓴ ꓖꓪ ꓗꓪ ꓫꓬꓼ ꓢꓴ ꓥ ꓟꓲ ꓕꓲ ꓟ ꓔꓯ ꓠꓽ ꓠꓲ ꓮ ꓟꓶ ꓮ ꓡꓲ ꓐꓰ ꓙꓽ ꓖꓶ ꓠꓽ ꓔ ꓥ꓿ ꓮ ꓟꓶ ꓮ ꓡꓲ ꓐꓰ ꓕꓲ ꓮꓽ ꓘꓶꓸ ꓣꓳ ꓠꓽ ꓠꓲ ꓮ ꓡꓲ ꓗꓹ ꓬꓰ ꓐꓯ ꓔ꓿ ꓕꓱ ꓡꓱ ꓗꓹ ꓬꓰ ꓐꓯ ꓪ ꓐꓴ ꓓꓴ ꓠꓲ ꓮ ꓡꓲ ꓔꓯ ꓔ ꓝꓲ ꓟꓽ ꓙ ꓪ ꓠꓯꓹ ꓝꓲ ꓠꓽ ꓟꓲ ꓟ ꓪ ꓝꓲ꓿ ꓮ ꓪ ꓠꓽ ꓟꓲ ꓟ ꓠꓯ ꓪ ꓝꓲ ꓐꓯ ꓔ ꓠꓲ ꓕꓱ ꓮꓸ ꓫꓵ ꓡꓰ ꓟꓽ ꓪꓴꓽ ꓗꓷ ꓖꓪ꓿ ꓕꓲ ꓘꓪ ꓫꓸ ꓠꓬꓲ ꓘꓪ ꓫꓸ ꓟꓽ ꓐ ꓡꓳ ꓔꓯ꓿ ꓮ ꓠꓬꓲ ꓟꓲ ꓓꓳꓽ ꓙꓳ ꓡꓰ ꓠꓲ ꓒꓴ ꓟ ꓖꓴ ꓬꓰ ꓪ ꓡꓰ ꓟꓽ ꓡ ꓡ ꓡꓯ꓿ ꓮ ꓕꓽ ꓠꓲ ꓪꓴꓸ ꓟ ꓠꓯ ꓠꓲ ꓟꓬꓱ-ꓢꓲ-ꓫꓬ ꓮꓽ ꓙꓵ ꓔꓯ ꓪꓴꓸ ꓡꓰ ꓢꓯꓼ ꓐ ꓡꓰ ꓓꓴ ꓕꓱ ꓡꓱ ꓗꓷ ꓬꓰ ꓟ꓿ ꓮ ꓕꓽ ꓠꓲ ꓣꓳ ꓫꓵꓽ ꓔꓶ ꓔꓶ ꓗꓪ ꓙꓳ ꓣꓳ ꓑ ꓢꓯꓼ ꓕꓲ ꓔꓶ ꓗꓪ ꓙꓳ ꓢꓯꓼ ꓖꓶ ꓧꓳ ꓓꓴ ꓟ ꓖꓶ ꓠꓲ ꓫꓵꓽ ꓤ ꓗꓪ ꓙꓳ ꓢꓯꓼ ꓖꓶ ꓧꓳ ꓓꓴ ꓟ ꓖꓶ ꓠꓲ ꓮ ꓘꓶ ꓡꓰ ꓛꓬ ꓥ꓿ ꓮ ꓡꓲ ꓥ꓿ ꓮ ꓕꓽ ꓠꓲ ꓕꓱ ꓟ ꓣꓳ ꓟꓶ ꓤ ꓟꓽ ꓥ ꓕꓽ ꓠꓽ ꓠꓲ ꓬꓲ ꓙꓲ ꓕꓲ ꓟ ꓗꓪ ꓠꓲ ꓗꓴꓷꓼ ꓥ ꓟꓲ ꓙꓲ ꓗ ꓥ ꓟꓲ ꓑꓶꓸ ꓡꓳ ꓫꓵꓽ ꓟꓸ ꓟꓲ ꓕꓲ ꓙꓳ꓿ ꓮ ꓐꓳ ꓓꓴ ꓠꓲ ꓮ ꓟꓶ ꓡꓰ ꓐꓰ ꓕꓲ ꓟ ꓔꓯ ꓠꓲ ꓑꓲ ꓢꓲ ꓠ ꓔ ꓥ ꓐꓯ ꓓꓴ ꓠꓲ ꓟꓳ꓿ ꓮ ꓟꓶ ꓕꓯ ꓪꓴꓸ ꓡꓱ ꓫꓵꓽ ꓗ ꓡ ꓥ꓾ ꓪꓴꓸ ꓡꓱ ꓫꓵꓽ ꓗ ꓡ ꓠꓲ ꓮ ꓔꓳ ꓔꓳ ꓠꓲ ꓪꓳꓸ ꓟꓽ ꓓꓳ ꓐꓯ ꓓꓴ ꓟ ꓠꓯ ꓪꓴꓸ ꓡꓱ ꓢꓯꓼ ꓖꓶ ꓠꓲꓹ ꓫꓵ ꓥ꓿ ꓮ ꓡ ꓠꓲ ꓔꓯ ꓠꓲ ꓠꓴ ꓛꓲ ꓐꓴ ꓕꓲ ꓗꓴꓷꓼ ꓤ ꓛꓲ ꓡꓰ ꓠꓲ ꓕꓲ ꓗꓴꓷꓼ ꓤ ꓛꓲ ꓡꓰ ꓠꓲ ꓛꓲ ꓦ ꓓꓴ ꓕꓲ ꓟ ꓟ ꓠꓴ ꓟꓳꓻ ꓑꓮꓲ ꓘꓴꓷꓼ ꓗ ꓡꓳ ꓫꓵꓽ ꓠꓽ ꓠꓲ ꓠꓴ ꓔꓯ ꓣꓱꓽ ꓟ ꓠꓯ ꓮ ꓙꓲ ꓟ ꓠꓯ ꓠꓲ ꓣꓱꓽ ꓔ ꓠꓲ ꓪꓴꓸ ꓟ ꓠꓴ ꓐꓱ ꓙꓲ ꓖꓴ ꓙꓳ ꓫꓵꓽ ꓪꓴꓸ ꓡꓰ ꓗ ꓡꓳ ꓫꓵꓽ ꓦꓬꓼ ꓠꓬꓲ ꓪꓴꓸ ꓡꓰ ꓙꓳ ꓗ ꓟ ꓐꓯ ꓓꓴ ꓟ ꓠꓯ ꓪꓴꓸ ꓡꓰ ꓢꓯꓼ ꓖꓶ ꓠꓲꓹ ꓫꓵ ꓪꓴꓸ ꓟ ꓔꓯ ꓙꓽ ꓖꓶ ꓠ ꓔ ꓟ꓿ ꓮ ꓟ ꓒ ꓮ ꓟꓶ ꓝꓸ ꓢꓲ ꓠꓲ ꓕꓲ ꓘꓶꓽ ꓕꓱ ꓡꓱ ꓢꓷꓸ ꓠꓲꓹ ꓫꓵ ꓓꓴ ꓟ ꓠꓲ ꓕꓱ ꓡꓱ ꓥ꓿ ꓮ ꓟꓶ ꓟꓸ ꓒ ꓔꓯ ꓩꓰ-ꓢꓲ-ꓐꓴ ꓗꓪ ꓟꓴ ꓕꓱ ꓡꓱ ꓟꓳꓻ ꓟꓳ ꓟꓴꓽ ꓖꓪ ꓒꓬꓹ ꓕꓲ ꓟ ꓓꓳ ꓡ ꓓꓴ ꓥꓪ ꓑ ꓫꓬꓼ ꓩꓴ ꓗꓷ ꓐꓯ ꓓꓴ ꓟꓴꓽ ꓖꓪ ꓒꓬꓹ ꓕꓱ ꓡꓱ ꓓꓳ ꓡ ꓓꓴ ꓡꓰ ꓙꓳ ꓐꓯ ꓠꓴ ꓡꓰ ꓢꓷꓸ ꓙ ꓟꓳ ꓙ ꓦ ꓠꓴ ꓔꓯ ꓥ ꓠꓴ ꓡꓳꓸ ꓟꓳ꓿ ꓥꓪ ꓑꓳꓸ ꓓꓴ ꓕꓲ ꓟ ꓔꓯ ꓟꓳ ꓮ ꓡꓲ ꓒꓬꓱꓼ ꓡ ꓟ ꓔꓯ ꓟꓳ ꓠꓴ ꓟꓴꓽ ꓖꓪ ꓕꓲ ꓟ ꓮ ꓡꓲ ꓫꓬꓹ ꓒꓬꓱꓼ ꓡ ꓟ ꓔꓯ ꓟꓳ ꓥ ꓥ ꓔꓯ ꓢꓷꓸ ꓠꓲꓹ ꓫꓵ ꓡꓳ ꓟ ꓒ꓿ ꓥꓪ ꓑ ꓫꓬꓼ ꓩꓴ ꓗꓷ ꓟꓳ꓿ ꓮ ꓕꓽ ꓥ ꓪ ꓕꓲ ꓟ ꓠꓽ ꓠꓲ ꓮ ꓟꓯꓹ ꓚꓱꓹ ꓠꓲ ꓟꓽ ꓥ ꓕꓲ ꓚꓱꓹ ꓡꓰ ꓥ꓿ ꓮ ꓡꓲ ꓖꓳ ꓬꓲ ꓔꓯ ꓟꓴꓽ ꓖꓪ ꓬꓲ ꓓꓴ ꓟ ꓠꓽ ꓠꓲ ꓥꓪ ꓑ ꓫꓬꓼ ꓩꓴ ꓗꓷ ꓐꓯ ꓓꓴ ꓟ ꓪꓴꓸ ꓟ ꓣꓳ ꓟꓴꓽ ꓖꓪ ꓟ ꓥꓪ ꓠꓽ ꓠꓲ ꓢꓯꓼ ꓖꓶ ꓮ ꓢꓳ ꓓꓳ ꓟ ꓥ ꓪ ꓙ ꓠꓯ ꓟ ꓥ꓿ ꓟꓴꓽ ꓖꓪ ꓖꓪ ꓑ ꓠꓯ ꓟ ꓥ꓿ ꓪ ꓡꓰ ꓥ ꓟꓲ ꓕꓲ ꓟ ꓠꓯ ꓠꓲ ꓟ ꓖꓪ ꓡꓰ ꓖꓪ ꓠꓲ ꓫꓵ ꓫꓵ ꓠꓲ ꓟ ꓪ ꓡꓰ ꓕꓲ ꓟ ꓙꓳ ꓡ꓿ ꓮ ꓕꓽ ꓟꓴꓽ ꓖꓪ ꓕꓲ ꓟ ꓠꓯ ꓓꓳ ꓟꓴ ꓟꓴꓽ ꓖꓪ ꓥ꓿ ꓮ ꓡ ꓟꓳ-ꓫꓲ ꓔꓯ ꓪꓴ-ꓢ ꓡꓰ ꓝꓲˍ ꓥ ꓬꓲ-ꓙꓲ ꓟꓴꓽ ꓗꓪ ꓥꓪ ꓑ ꓫꓬꓼ ꓕꓯ ꓣꓳ ꓩ ꓣꓳ ꓪ ꓔꓲ ꓡꓰ ꓫꓸ ꓟꓳ ꓢꓰꓽ ꓡꓳ꓿ ꓠꓴ ꓖꓰ ꓢꓲ ꓠꓲ ꓚꓱꓹ ꓬꓲ ꓩꓴ ꓗꓷ ꓐꓰ ꓐꓯ ꓓꓴ ꓟ ꓟꓴ ꓥ ꓕꓳ ꓪ ꓖ꓿ ꓮ ꓡꓲ ꓪꓴ-ꓢ ꓕꓳ ꓪ ꓛꓲ ꓡ ꓟ ꓑꓶꓸ ꓓꓴ ꓠꓲ ꓬꓲ-ꓢꓷ-ꓡꓰ ꓐꓴ ꓬꓲ-ꓙꓲ ꓟꓽ ꓚꓳ ꓡꓰ ꓚꓱꓹ ꓓꓳ ꓡ ꓥ꓿ ꓮ ꓡꓲ ꓠꓲ ꓪꓴꓸ ꓟ ꓶ ꓕꓲ ꓘꓶꓽ ꓠꓲꓹ ꓟ ꓠꓯꓸ ꓗꓪ ꓟ ꓪꓴꓸ ꓡꓰ ꓙꓳ ꓪꓴꓸ ꓡꓰ ꓓꓴꓽ ꓙ ꓛꓬ ꓟ ꓠꓯꓸ ꓟꓴ꓿ ꓮ ꓟꓶ ꓝꓮꓲ ꓕꓲ ꓘꓶꓽ ꓠꓽ ꓠꓲ ꓣꓳ ꓪꓴ-ꓢ ꓦ ꓡꓱ ꓢꓴ ꓐꓯ ꓔꓬ ꓐꓯ ꓡꓰ ꓠꓲ ꓪꓴꓸ ꓡꓰ ꓢ-ꓓꓯ ꓚꓳ ꓑꓸ ꓢ-ꓓꓯ ꓡꓰ ꓚꓳ ꓑꓸ ꓠꓴ ꓔꓬ ꓟ ꓘꓶ ꓙꓳ꓿ ꓬꓲ ꓒꓲ ꓬꓲ ꓓꓳ ꓠꓹ ꓐ ꓩꓴ ꓓꓳ ꓤ ꓠꓲ ꓔꓲ ꓑ ꓞꓳ ꓤ ꓟ ꓪꓴꓸ ꓡꓰ ꓟꓶ ꓟꓶ ꓫꓸ ꓬꓲ ꓪꓴꓸ ꓡꓰ ꓫꓵꓻ ꓖꓴ ꓟ ꓥ꓿ ꓪꓴꓸ ꓡꓰ ꓕꓲ ꓟ ꓖꓶ ꓠꓲ ꓬꓲ ꓙꓲ ꓟ ꓫꓸ ꓙꓲ ꓙꓳ ꓪ ꓡꓰ ꓔꓲ ꓚꓳ ꓑꓸ ꓠꓴ ꓠꓬꓲ ꓔꓲ ꓥ꓿ ꓪꓴꓸ ꓡꓰ ꓖꓶ ꓓꓴ ꓙ ꓛꓬ ꓥ꓿ ꓮ ꓣ ꓮ ꓟꓶ ꓔꓲ ꓫꓵ ꓟ ꓠꓲ ꓣꓳ ꓡꓳ ꓟꓲ ꓟꓶ ꓕꓲ ꓟ ꓖꓶ ꓠꓲ ꓪꓴꓸ ꓡꓰ ꓔꓲ ꓟ ꓥ꓿ 70 ꓘꓳ ꓛꓲ ꓟ ꓥ꓿ 70 ꓘꓳ ꓛꓲ ꓕꓲ ꓟ ꓪꓴꓸ ꓡꓰ ꓑ ꓢꓯꓼ ꓐꓴ ꓙꓲ ꓙꓲ ꓙꓳ ꓢ ꓢ ꓔꓯ ꓪ ꓗꓪ ꓑ ꓢꓯꓼ ꓐꓴ ꓫꓸ ꓙꓲ ꓟꓶ ꓙꓲ ꓠꓬꓲ ꓐꓲ ꓓꓳ ꓙꓲ ꓙꓲ ꓤ ꓪ ꓪ ꓮ ꓟꓶ ꓗꓪ ꓛꓲ ꓥꓳ ꓟ ꓙꓲ-ꓢꓴ ꓕꓲ ꓢꓲ ꓕꓲ ꓟ ꓔꓯ ꓙꓲ ꓔꓯ ꓪꓴꓸ ꓡꓰ ꓓꓴꓽ ꓙ ꓛꓲ ꓡ ꓢꓲ ꓠꓲ ꓕꓲ ꓟ ꓥꓪ ꓑ ꓫꓬꓼ ꓩꓴ ꓗꓷ ꓐꓯ ꓟ ꓪꓴ-ꓢ ꓐꓯ ꓘꓶ ꓛꓲ ꓡꓳ ꓐꓯ ꓟ ꓪꓴꓸ ꓡꓰ ꓥ ꓡꓰ ꓪꓴꓸ ꓡꓰ ꓠꓲ ꓟ ꓗꓪ ꓓꓴꓽ ꓙ ꓛꓲ ꓡ꓿ ꓪꓴꓸ ꓢꓲ ꓕꓲ ꓟ ꓗꓪ ꓒꓬꓱꓼ ꓡꓳ ꓫꓵꓽ ꓥ ꓐꓯ ꓟ ꓠꓯ ꓮ ꓡꓲ ꓕꓲ ꓟ ꓠꓯ ꓮ ꓡꓲ ꓗꓪ ꓟꓬꓱ-ꓜꓲ ꓮꓽ ꓙꓵ ꓟ ꓠꓲ ꓗꓪ ꓒꓴ ꓟ ꓔꓲ ꓫꓬꓹ ꓔ ꓥ꓾ ꓗꓪ ꓫꓬꓹ ꓔ ꓥ꓿ ꓪꓴꓸ ꓟ ꓠꓬ ꓟꓶ ꓓꓳ ꓡ ꓕꓽ ꓮꓽ ꓙꓵ ꓢꓲ ꓡ ꓟ ꓐꓯ ꓠꓴ ꓟ ꓠꓯ ꓪꓴꓸ ꓔ ꓪꓴꓸ ꓟ ꓓꓳ ꓡ ꓕꓽ ꓠꓽ ꓠꓲ ꓢꓯꓼ ꓗꓷ ꓗꓹ ꓡꓯ ꓐꓯ ꓠꓴ ꓟ ꓠꓯ ꓟꓳ꓿ ꓪꓴꓸ ꓡꓰ ꓢꓯꓼ ꓗꓷ ꓗꓹ ꓡꓯ ꓐꓯ ꓠꓴ ꓟ ꓪꓴꓸ ꓔ ꓠꓬ ꓥꓪ ꓢꓯꓼ ꓥꓪ ꓑ ꓫꓬꓼ ꓩꓴ ꓗꓷ ꓐꓯ ꓪ ꓡꓰ ꓟꓲ ꓕꓲ ꓡꓰ ꓑ ꓙꓽ ꓟꓶ ꓢꓴ ꓮꓽ ꓙꓵ ꓥ ꓟꓲ ꓩꓴ ꓗꓷ ꓟꓶ ꓝꓲ ꓐꓯ ꓠꓴ ꓟ ꓟꓳ꓿ ꓗꓷ ꓫꓸ ꓟꓳ꓿ ꓮꓽ ꓘꓶꓸ ꓗꓹ ꓛꓲ ꓓꓴ ꓙꓳ ꓪ ꓟꓸ ꓒꓳ꓿ ꓔꓯ ꓑ ꓠꓽ ꓠꓲ ꓣꓳ ꓬꓲ ꓟꓶ ꓑ ꓠꓽ ꓠꓲ ꓟꓸ ꓒ ꓠꓴ ꓐꓯ ꓟꓸ ꓖꓶ ꓠꓲꓹ ꓫꓱꓸ ꓫꓵ ꓟ ꓥ꓿ ꓮ ꓟꓶ ꓠ ꓠꓬꓲ ꓘꓶꓽ ꓗꓪ ꓬꓲ ꓐꓶ ꓕꓱ ꓔ ꓠꓲꓹ ꓫꓱꓸ ꓫꓵ ꓕꓲ ꓫꓵ ꓫꓵ ꓟꓳ ꓕꓱ ꓡꓰ ꓙꓳˍ ꓐꓯ ꓠꓲ ꓔꓯ ꓑ ꓪꓴꓸ ꓡꓰ ꓐꓯ ꓟꓸ ꓗꓹ ꓡꓯ ꓟꓸ ꓒ꓿ ꓥ ꓪ ꓣꓳ ꓫꓸ ꓕꓱ ꓗꓹ ꓐꓯ ꓠꓽ ꓠꓲ ꓮꓽ ꓘꓶꓸ ꓕꓱ ꓓꓴ ꓙꓳˍ ꓟꓳ꓿ ꓮ ꓕꓽ ꓘꓶꓸ ꓗꓹ ꓛꓲ ꓪꓽ ꓟꓲ ꓟꓲ ꓣꓳ ꓟꓳ ꓗꓪ ꓐꓰ ꓕꓱ ꓡꓱ ꓣꓳ ꓓꓳ ꓡ ꓓꓴ ꓟ ꓥ ꓟꓲ ꓬꓲ ꓞꓲ ꓘꓳꓼ ꓟꓽ ꓞꓲ ꓕꓱ ꓡꓱ ꓡꓳꓼ ꓣꓳ꓿ ꓮ ꓕꓽ ꓠꓲ ꓮꓽ ꓘꓶꓸ ꓓꓴꓽ ꓙꓽ ꓢꓲꓽ ꓙꓬ ꓧꓪꓽ ꓒꓴ ꓟꓴꓽ ꓗꓪ ꓔꓬ ꓐꓯ ꓡꓰ ꓠꓲ ꓮ ꓡꓲ ꓗꓪ ꓛꓲ ꓐꓯ ꓡꓰ ꓠꓲ ꓣꓳ ꓟꓴ ꓠꓽ ꓠꓲ ꓣꓳ ꓦꓲ ꓔꓲ ꓥ ꓟ ꓑꓶꓸ ꓓꓴ ꓠꓲ ꓟꓲ ꓟꓽ ꓓ꓿ ꓮ ꓕꓽ ꓐ ꓡ ꓟꓲ ꓠꓲ ꓕꓲ ꓫꓸ ꓠꓯꓼ ꓔꓲ ꓡꓽ ꓠꓲ ꓫꓱ ꓫꓵ ꓠꓲ ꓟ ꓔꓲ ꓙꓳ ꓥ ꓟꓳ꓿ ꓣꓳ ꓫꓵꓽ ꓗ ꓦꓬꓼ ꓠꓬꓲ ꓙꓲ ꓡ ꓢꓲ ꓠꓲ ꓣꓳ ꓙꓬ ꓖꓴ ꓖꓰ ꓙꓲ ꓡ ꓕꓽ ꓠꓽ ꓠꓲ ꓮ ꓡꓲ ꓡ ꓡ ꓠꓲ ꓫꓸ ꓥ ꓣꓳ ꓟꓴ ꓗꓪ ꓜꓲ ꓡ ꓠꓲ ꓫꓸ ꓥ꓿ ꓮ ꓡ ꓣꓳ ꓟꓴ ꓗꓪ ꓟ ꓣꓳ ꓫꓬꓹ ꓧꓪ ꓐꓴ ꓡꓰ ꓢꓴ ꓫꓵꓽ ꓐꓴ ꓮꓽ ꓙꓵ ꓢꓴ ꓧꓪ ꓧꓪ ꓢꓯꓼ ꓔꓬ ꓟꓴ ꓝꓲ ꓪꓴ-ꓢ ꓣꓱꓽ ꓛꓰ ꓙꓳ ꓝꓲ ꓣꓳ ꓟꓬꓱ-ꓜꓲ-ꓫꓲ ꓐꓴ ꓢꓯꓼ ꓕꓴ ꓔꓯ ꓢꓴ ꓮꓽ ꓙꓵ ꓥ ꓟꓲ ꓘꓶꓸ ꓢꓯꓼ ꓕꓴ ꓢꓲ ꓠꓲ ꓪꓴꓽ ꓡ ꓡꓳ ꓡ ꓝꓲ ꓡꓯ ꓐꓯ ꓓꓴ ꓟ ꓕꓱ ꓡꓰ ꓮꓽ ꓙꓵ ꓢꓴ ꓔꓯ ꓕꓱ ꓡꓰ ꓧꓪꓸ ꓧꓪ ꓐꓰ ꓕꓱ ꓐꓯ ꓩꓴ ꓡ ꓥꓳ꓿ ꓘꓶꓻ ꓫꓸ ꓟꓳ ꓪ꓿ ꓮꓽ ꓘꓶꓻ ꓫꓸ ꓟꓳ ꓪ꓿ ꓟꓸ ꓒ ꓟꓲ ꓟꓲ ꓕꓱ ꓡꓰ ꓬꓲ ꓙꓵꓹ ꓕꓱ ꓡꓰ ꓖꓶ ꓢꓲ ꓠꓲ ꓟꓳ ꓢꓷꓸ ꓠꓲꓹ ꓫꓵˍ ꓟ ꓔꓯ ꓕꓱ ꓡꓰ ꓮꓽ ꓙꓵ ꓕꓱ ꓡꓰ ꓕꓳ ꓔꓳꓸ ꓠꓷꓸ ꓠꓷꓹ ꓕꓱ ꓡꓰ ꓐꓯ ꓟꓸ ꓖꓶ ꓡ ꓑꓶꓸ ꓓꓴ ꓠꓲ ꓟꓸ ꓒ ꓔꓯ ꓮꓽ ꓘꓶꓻ ꓫꓸ ꓟꓳ ꓐꓰ ꓕꓱ ꓡꓰ ꓡꓲ-ꓢꓴ ꓕꓯ ꓢꓴ ꓗꓪ ꓐꓰ ꓕꓱ ꓡꓰ ꓐꓯ ꓠꓲꓹ ꓫꓵˍ ꓡꓳ꓿ ꓮꓽ ꓘꓶꓻ ꓫꓸ ꓟꓳ꓿ ꓣꓳ ꓡꓲ-ꓢꓴ ꓕꓯ ꓕꓱ ꓡꓰ ꓢꓯꓼ ꓕꓴ ꓢꓲ ꓡ ꓢꓲ ꓠꓲ ꓕꓱ ꓡꓰ ꓙꓻ ꓡꓯꓽ ꓘꓳ ꓟ ꓑꓶꓸ ꓓꓴ ꓠꓲ ꓡꓲ-ꓢꓴ ꓕꓯ ꓠꓲ ꓮꓽ ꓘꓶꓻ ꓫꓸ ꓟꓳ ꓪ꓿ ꓪꓴ-ꓢ ꓣꓱꓽ ꓛꓰ ꓙꓳ ꓝꓲ ꓥ ꓪ꓿ ꓪꓴꓸ ꓐꓯ ꓠꓯ ꓠꓲ ꓣꓳ ꓝꓮꓲ ꓕꓲ ꓧꓪꓹ ꓣꓳ ꓜꓲ ꓡꓯꓽ ꓘꓳ ꓬꓲ ꓡꓯ꓿ ꓧꓪꓹ ꓧꓪꓹ꓿